ꓮꓽ ꓙꓵ ꓢꓴ ꓧꓪ ꓧꓪ ꓠꓬꓲ ꓟꓲ ꓕꓱ ꓕꓲ ꓙꓵꓹ ꓗꓪ ꓣꓳ ꓕꓲ ꓡꓰ ꓐꓰ ꓙꓻ ꓡꓯꓽ ꓘꓳ ꓓꓴ ꓬꓲ ꓙꓵꓹ ꓘꓳ ꓣꓴ ꓟ ꓠꓬ ꓘꓶꓸ ꓗꓹ ꓛꓲˍ ꓡꓳ꓿ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓠꓲꓹ ꓟ ꓞꓲꓽ ꓡꓯ꓿ ꓮꓽ ꓙꓵ ꓢꓴ ꓐꓯ ꓠꓬ ꓠꓲꓹ ꓟ ꓞꓲꓽ ꓡꓯ ꓐꓯ ꓘꓶꓽ ꓟ ꓠꓬ ꓐꓯ ꓠꓹ ꓓꓰꓽ ꓐꓯ ꓢ ꓥ꓿ ꓡꓯꓼ ꓒꓯꓹ ꓞꓲꓽ ꓓꓴ ꓟ ꓐꓰ ꓒꓱ ꓟꓬ ꓞꓲꓽ ꓓꓴ ꓟꓯꓼ ꓢ꓿ ꓖꓳ ꓡꓱ ꓟꓲ ꓠꓲꓹ ꓟ ꓕꓲ ꓟ ꓞꓲꓽ ꓠꓹ ꓟ ꓐꓱ ꓠꓲ ꓫꓸ ꓠꓬ ꓘꓶꓻ ꓕꓲ ꓫꓬꓹ ꓓ꓿ ꓖꓳ ꓡꓱ ꓟꓲ ꓪꓴ-ꓢ ꓤ ꓠꓱ ꓐꓯ ꓔꓯ ꓠꓲꓹ ꓟ ꓐꓬ ꓚꓱꓹ ꓐꓱ ꓫꓵꓽ ꓟ ꓥ꓿ ꓣꓳ ꓔꓯ ꓜꓳꓽ ꓡ ꓠꓹ ꓟ ꓪ ꓜꓲ ꓪꓴ-ꓢ ꓔꓯ ꓕꓲ ꓡꓰ ꓠꓹ ꓟ ꓐꓱ ꓠꓲꓹ ꓟ ꓞꓲꓽ ꓡꓯ ꓐꓯ ꓔꓯ ꓪꓴ-ꓢ ꓡꓰ ꓣꓳ ꓔꓯ ꓮ ꓡꓲ ꓡꓰ ꓠꓲꓹ ꓟ ꓞꓲꓽ ꓡꓯ ꓐꓯˍ ꓟ ꓔꓯ ꓟꓳꓸ ꓣꓳ ꓙ ꓡꓯꓽ ꓘꓳ ꓠꓲꓹ ꓫꓵˍ ꓡꓳ꓿ ꓕꓲ ꓧꓪꓹ ꓙꓳ ꓕꓯ ꓙꓵꓻ ꓔꓲ ꓗꓪ ꓙꓰ ꓪ꓾ ꓜ ꓤ ꓔꓶꓸ ꓗꓪ꓾ ꓜ ꓤ ꓔꓶꓸ ꓗꓪ ꓙꓰ ꓕꓯ ꓥꓳ ꓐꓯ ꓠꓬ ꓔꓱꓹ ꓠꓬꓲ ꓔꓱꓹ ꓠꓬꓲ ꓐꓯ ꓠꓬ ꓡꓳ ꓗꓶꓸ ꓟ ꓕꓱ ꓗ ꓗꓴ ꓕꓲ ꓛꓱꓼ ꓕꓲ ꓞꓲꓽ ꓢꓲ ꓠꓲ ꓜ ꓟ ꓗꓪ ꓕꓲ ꓵ ꓢꓲ ꓠꓯ ꓔꓯꓹ ꓡ ꓕꓯ ꓠꓴ ꓜꓽ ꓠꓲꓹ ꓫꓵ ꓔ꓿ ꓮ ꓡꓲ ꓫꓵꓽ ꓠꓲ ꓜꓽ ꓥꓳ ꓫꓵꓽ ꓡꓰ ꓟꓽ ꓢꓲ ꓞꓲꓽ ꓐꓯ ꓙꓳ ꓬꓲ ꓓꓳꓹ ꓟ ꓢꓲ ꓕꓱ ꓡꓱ ꓕꓱ ꓡꓱ ꓞꓲꓽ ꓕꓱ ꓗꓪ ꓕꓱ ꓗꓷ ꓪ ꓡ ꓕꓯ ꓠꓴ ꓮ ꓡꓲ ꓗꓹ ꓠꓹ ꓜꓽ ꓠꓲꓹ ꓟꓽ ꓫꓵ ꓡꓯ꓿ ꓝꓮꓲ ꓠꓲ ꓕꓲ ꓧꓪꓹ ꓙꓰ ꓡꓰ ꓮ ꓖꓳ ꓟ ꓗꓪ ꓕꓽ ꓙꓰ ꓡꓰ ꓖ ꓟꓽ ꓙꓳ ꓕꓱ ꓡꓱ ꓐꓯ ꓥꓳ꓿ ꓡꓳ ꓗꓶꓸ ꓞꓲꓽ ꓠꓬ ꓮ ꓟꓶ ꓦꓬꓼ ꓠꓬꓲ ꓗꓪ ꓧꓪ ꓕꓱ ꓗꓷ ꓫꓵꓽ ꓮ ꓡꓲ ꓐꓯ ꓡꓳ ꓗꓶꓸ ꓞꓲꓽ ꓬꓲ ꓣꓳ ꓬꓲꓼ ꓟꓽ ꓥ ꓬꓲ ꓠꓬꓲꓽ ꓞꓲ ꓙꓳ꓿ ꓖꓳ ꓟ ꓠꓲ ꓞꓲꓽ ꓢꓴ ꓗꓪ ꓠꓲ ꓮ ꓘꓶꓸ ꓐꓯ ꓡꓰ ꓡꓲ ꓔꓱꓹ ꓛꓲ ꓠꓬꓲ ꓡꓯꓼ ꓩꓴ ꓠꓽ ꓓ꓿ ꓫꓪꓽ ꓤ ꓕꓲ ꓡꓯꓼ ꓟꓽ ꓥ꓿ ꓕꓲ ꓔꓱꓹ ꓗꓷ ꓕꓲ ꓔꓱꓹ ꓢ ꓔꓱꓹ ꓟꓽ ꓐꓯ ꓡꓲ ꓔꓱꓹ ꓠꓬꓲ ꓡꓯꓼ ꓠꓽ ꓓ ꓥ꓿ ꓖꓳ ꓡꓱ ꓢꓲ ꓡꓳ ꓗꓶꓸ ꓟꓲ ꓕꓱ ꓡꓱ ꓒꓴ ꓡꓰ ꓓꓳꓹ ꓫꓵꓽ ꓥꓳ ꓥ꓿ ꓬꓲꓼ ꓤ ꓠꓬꓲ ꓤ ꓐꓴ ꓣꓳ ꓔꓯ ꓠꓬ ꓟꓲ ꓠꓯ ꓗꓪ ꓢꓯꓸ ꓔꓬ ꓕꓯ ꓣꓳ ꓔꓯ ꓙꓲˍ ꓟ ꓗꓪ ꓞꓳ ꓙꓳ ꓠꓹ ꓟ ꓣꓳ ꓔꓯ ꓟꓸ ꓖꓶ ꓔꓬ ꓥ꓿ ꓣꓳ ꓞꓲꓽˍ ꓟ ꓡꓯꓹ ꓟ ꓖꓶ ꓟꓽ ꓙꓳ ꓟꓽ ꓓ ꓥ꓿ ꓖꓳ ꓓꓱꓽ ꓖꓶ ꓞꓲꓽ ꓠ ꓗꓹ ꓥꓳ꓾ ꓐꓴ ꓞꓶꓽ ꓖꓶ ꓞꓲꓽ ꓠ ꓗꓹ ꓥꓳ꓾ ꓡꓳ ꓗꓶꓸ ꓡꓳ ꓟ ꓖꓶ ꓞꓲꓽ ꓠ ꓗꓹ ꓥꓳ꓿ ꓕꓱ ꓟ ꓥ ꓟꓲ ꓮꓽ ꓘꓶꓸ ꓣꓳ ꓚꓲˍ ꓟ ꓕꓲ ꓟ ꓥꓳ ꓥ꓿ ꓥꓪ ꓖꓳ ꓓꓱ ꓞꓲꓹ ꓔꓯ ꓥꓪ ꓕꓲ ꓫꓵꓽ ꓕꓲ ꓟ ꓕꓲ ꓚꓬꓹ ꓟꓶ ꓥ꓿ ꓥꓪ ꓖꓳ ꓓꓱ ꓞꓲꓹ ꓔꓯ ꓮ ꓡꓲ ꓕꓲ ꓘꓴꓸ ꓥꓪ ꓟꓽ ꓞꓲꓼ ꓤꓯꓼ ꓥ ꓢꓲ ꓠꓬ ꓥꓪ ꓟꓽ ꓪꓳꓹ ꓚꓲ ꓚꓬꓹ ꓜꓲ ꓡꓯꓼ ꓫꓵ ꓕꓲ ꓞꓲꓼ ꓠꓬ ꓬꓲ ꓘꓴꓽ ꓬꓲ ꓟꓬ ꓖ ꓙꓵꓽ ꓞꓲꓼ ꓓꓳ ꓡꓰꓳ꓿ ꓮ ꓡꓲ ꓗꓪ ꓟꓽ ꓞꓲꓼ ꓬꓰ ꓥ ꓢꓲ ꓐꓯ ꓢꓴ ꓔꓯ ꓥꓪ ꓕꓲ ꓖ ꓚꓬꓹ ꓟꓶ ꓡꓰꓳ꓿ ꓕꓱ ꓕꓲ ꓘꓴꓸ ꓟ ꓗꓪ ꓮꓽ ꓘꓶꓸ ꓞꓲꓽ ꓟ ꓬꓯꓼ ꓐꓷ ꓠꓴ ꓪꓽ꓾ ꓠꓴ ꓪꓽ ꓡꓰ ꓚꓵꓹ ꓟ ꓟꓴ ꓕꓱ ꓕꓲ ꓘꓴꓸ ꓟ ꓗꓪ ꓠꓴ ꓪꓽ ꓡꓰ ꓥꓪ ꓚꓲ ꓚ ꓠꓬꓲ ꓕꓯ ꓕꓲ ꓘꓴꓸ ꓟ ꓗꓪ ꓮꓽ ꓘꓶꓸ ꓞꓲꓽ ꓟ ꓬꓯꓼ ꓕꓱ ꓕꓲ ꓘꓴꓸ ꓤ ꓟ ꓗꓪ ꓕꓱ ꓡꓱ ꓕꓱ ꓡꓱ ꓡ ꓞꓲꓹ ꓕꓲ ꓕꓲ ꓟꓵꓽ ꓟ ꓗꓪ ꓞꓲꓽ ꓟ ꓬꓯꓼ ꓐꓷ ꓕꓱ ꓡꓱ ꓗꓳ꓿ ꓖꓳ ꓡꓱ ꓟꓲ ꓮꓸ ꓫꓵ ꓘꓶꓻ ꓡꓶꓽ ꓓꓴ ꓟꓽ ꓙꓳ ꓘꓶꓸ ꓔꓯ ꓟꓽ ꓠꓯꓹ ꓟꓽ ꓥ꓿ ꓕꓱ ꓡꓱ ꓗꓳ ꓥ꓿ ꓖꓳ ꓡꓱ ꓠꓬ ꓢꓴ ꓐꓯˍ ꓟ ꓡꓰ ꓐꓰ ꓞꓲꓽˍ ꓟ ꓡꓯꓹ ꓟ ꓠꓬ ꓟꓽ ꓙꓳ ꓟꓽ ꓓ꓿ ꓖꓳ ꓓꓱꓽˍ ꓟꓲ ꓞꓲꓽ ꓠ ꓔ꓾ ꓐꓴ ꓞꓶꓽˍ ꓟꓲ ꓞꓲꓽ ꓠ ꓗꓹ꓾ ꓡꓳ ꓗꓶꓸˍ ꓟꓲ ꓠꓬꓲꓽ ꓞ ꓔꓱꓹ ꓞꓲꓽ ꓠ ꓗꓹ꓾ ꓦꓲˍ ꓟꓲ ꓢꓲꓽ ꓫꓬ ꓟ ꓬꓰ ꓠ ꓗꓹ꓿ ꓟꓲ-ꓡꓲ-ꓗꓸ ꓟꓵꓽ ꓗꓪ꓾ US ꓟꓵꓽ ꓗꓪ꓾ ꓠꓯ ꓞꓲꓼ ꓦꓲ ꓗꓪ ꓖꓳ ꓕꓲ ꓘꓶꓽ ꓢꓴ ꓠꓬꓲꓽ ꓠꓹ ꓟ ꓕꓲ ꓐꓱ ꓟ ꓫꓵꓻ ꓬꓳ꓿ ꓠꓬꓲꓽ ꓠꓹ ꓟ ꓕꓲ ꓐꓱ ꓟ ꓖꓳ ꓓꓱꓽ ꓟ ꓘꓶꓽ ꓓꓳ ꓗꓷ ꓠꓯꓸ ꓫꓵꓽ ꓢꓲ ꓠꓲ ꓕꓲ ꓟ ꓡꓰ ꓗꓷ ꓡꓰ ꓥ ꓐꓰ ꓕꓱ ꓡꓱ ꓚꓲꓸ ꓚ ꓠꓬꓲ ꓕꓯ ꓠꓯ ꓞꓲꓼ ꓢꓲ ꓒꓽ ꓐꓴ ꓢꓲꓽ ꓫꓬ ꓟ ꓟꓽ ꓡꓳꓼ ꓐꓷˍ ꓙꓱ ꓕꓲ ꓮ ꓟ ꓑꓶꓸ ꓓꓴ ꓲ-ꓩꓯ-ꓫꓲ ꓐꓯˍ ꓟ ꓮ ꓡꓲ ꓐꓯ ꓛꓬꓻ ꓡꓳ ꓐꓯˍ ꓟ ꓟꓽ ꓥ꓿ ꓠꓻ ꓓꓴ ꓕꓱ ꓟ ꓠꓷꓼ ꓡꓰˍ ꓟ ꓓꓴ ꓚꓳꓹ ꓘꓶꓽ ꓖꓴ ꓗꓪ ꓞꓳ ꓠꓹ ꓟ ꓫꓵꓽ ꓐꓷˍ ꓙꓳ ꓗꓷ ꓟꓳꓻ ꓗꓸ ꓠꓯꓸ ꓠꓽ ꓙꓲ ꓙꓲ ꓬꓰ ꓡꓯ ꓐꓯ ꓢꓲ ꓠꓲ ꓖꓳ ꓡꓱ ꓫꓬꓹ ꓔꓱꓹ ꓪ ꓡꓰꓳ ꓐꓰ ꓕꓱ ꓡꓱ ꓐꓯ ꓔ ꓟ ꓐꓯ ꓘꓶ ꓥ ꓟꓲ ꓙꓳˍ꓿ ꓖꓳ ꓡꓱ ꓠꓬꓲ ꓬꓲꓼ ꓤ ꓠꓬꓲ ꓤ ꓐꓴ ꓞꓲꓽˍ ꓟ ꓡꓯꓹ ꓟ ꓠꓬ ꓮ ꓡꓲ ꓕꓲ ꓕꓱ ꓗꓪ ꓥ ꓟꓲ ꓟꓽ ꓙꓳ ꓟꓽ ꓓ ꓟ ꓥꓳ꓿ ꓮꓽ ꓘꓶꓸ ꓣꓱꓽ ꓬꓯꓼ ꓟ ꓥꓳ ꓥ꓿ ꓠꓬꓲ ꓘꓶꓽ ꓕꓲ ꓘꓶꓽ ꓗꓪ ꓠꓬ ꓞꓳ ꓤ ꓪꓽ ꓤ ꓐꓴ ꓡꓰ ꓮ ꓡꓲ ꓕꓲ ꓕꓱ ꓔꓯ ꓞꓲꓽˍ ꓟ ꓬꓲ ꓫꓱꓹ ꓙꓳˍ ꓥ꓿ ꓮ ꓡꓲ ꓕꓲ ꓕꓱ ꓗꓪ ꓞꓲꓽˍ ꓟ ꓬꓲ ꓫꓱꓹ ꓙꓳˍ꓿ ꓢꓲ ꓒꓽ ꓬꓰ-ꓢꓴ ꓙꓲ-ꓢꓴ ꓟꓲ ꓠꓯ ꓗꓪ ꓔꓬ ꓕꓯ ꓢꓲ ꓒꓽ ꓬꓰ-ꓢꓴ ꓔꓯ ꓮ ꓟꓬ ꓟꓽ ꓞꓲ ꓟꓬ ꓔꓳꓹ ꓢꓴ꓾ ꓢꓲ ꓒꓽ ꓬꓰ-ꓢꓴ ꓔꓯ ꓮ ꓟꓬ ꓟꓽ ꓞꓲ ꓘꓶꓻ ꓡꓶꓽ ꓢꓴ꓾ ꓢꓲ ꓒꓽ ꓬꓰ-ꓢꓴ ꓔꓯ ꓮ ꓟꓬ ꓟꓽ ꓞꓲ ꓓꓲ ꓖꓴ ꓧꓪ ꓢꓴ ꓠꓬ ꓢ ꓜꓲ ꓙꓳˍ ꓐꓷ꓿ ꓕꓲ ꓠꓬ ꓒ-ꓡꓲ-ꓢꓷ ꓒ꓾ ꓠꓬꓲꓽ ꓠꓬ ꓙꓵꓽ ꓗ ꓟꓸ ꓒ꓾ ꓢ ꓠꓬ ꓢ-ꓓꓴ-ꓗꓷ ꓐꓴ꓿ ꓕꓲ ꓢ ꓜꓲ ꓟ ꓠꓬ ꓢꓲ ꓒꓽ ꓬꓰ-ꓢꓴ ꓮꓸ ꓫꓵ ꓡꓰ ꓘꓶꓻ ꓡꓶꓽ꓾ ꓮꓸ ꓫꓵ ꓡꓰ ꓘꓶꓻ ꓡꓶꓽ ꓕꓱ ꓡꓱ ꓗꓹ ꓫꓵ ꓕꓲ ꓜꓴ ꓥ ꓐꓷ꓿ ꓮ ꓠꓬ ꓙꓲꓻ ꓫꓵ ꓬꓰ ꓡꓰ ꓟꓳꓻ ꓟꓽ ꓘꓴ꓾ ꓮ ꓠꓬ ꓧꓹ ꓫꓵ ꓬꓰ ꓡꓰ ꓟꓳꓻ ꓟꓽ ꓘꓴ꓾ ꓡꓯꓼ ꓟꓬ ꓡꓯꓼ ꓟꓲ ꓕꓱ ꓡꓱ ꓡꓯꓼ ꓧꓹ ꓫꓵ꓾ ꓔꓳꓸ ꓔꓳꓸ ꓢꓲ ꓡꓯꓼ ꓧꓹ ꓫꓵ꓾ ꓢꓲ ꓒꓽ ꓬꓰ-ꓢꓴ ꓦꓬꓼ ꓠꓬꓲ ꓗꓪ ꓕꓱ ꓡꓱ ꓙꓳ ꓚꓰꓼ ꓐꓷˍ ꓥ ꓥ꓿ ꓖꓳ ꓟ ꓐꓴ ꓓꓴ ꓢꓲ ꓒꓽ ꓬꓰ-ꓢꓴ ꓠꓬ ꓕꓱ ꓡꓱ ꓗꓹ ꓢꓴ ꓕꓱ ꓕꓲ ꓜꓴ ꓬꓲ ꓪꓽ ꓟꓷꓽ ꓠꓷꓹ ꓐꓰ ꓬꓲ ꓪꓽ ꓬꓰˍ ꓟ ꓟꓽ ꓥ ꓥ ꓬꓰˍ ꓟ ꓑꓶꓸ ꓓꓴ ꓢꓲ ꓒꓽ ꓬꓰ-ꓢꓴ ꓡꓰ ꓬꓲ ꓪꓽ ꓔꓯ ꓕꓼ ꓟ ꓠꓬ ꓮꓽ ꓟꓬꓹ ꓧꓪ ꓥ ꓡꓳ ꓐꓰ ꓟ-ꓕꓲ-ꓕꓳ ꓶ 23 ꓕꓱ ꓗꓪ ꓒ-ꓡꓲ-ꓢꓷ ꓐꓴ ꓢ-ꓓꓳ-ꓗꓷ ꓐꓴ ꓙꓵꓽ ꓗ ꓟꓸ ꓒ ꓐꓴ ꓠ ꓫꓸ ꓙꓵˍ ꓥꓳ ꓫꓸ ꓙꓵˍ ꓥꓳ ꓟ ꓦꓲ ꓧꓪꓹ ꓐꓳ ꓓ꓿ ꓮꓸ ꓫꓵ ꓐꓴ ꓓꓴ ꓒ-ꓡꓲ-ꓢꓷ ꓐꓴ ꓠꓬ ꓪꓽ ꓠꓬꓲ ꓠꓬꓲˍ ꓐꓯ ꓞꓶꓽ ꓗꓷ ꓪꓽ ꓠꓬꓲ ꓠꓬꓲˍ ꓖꓪꓽ ꓓꓴ ꓗꓷ ꓪꓽ ꓠꓬꓲ ꓠꓬꓲˍ ꓪꓴꓸ ꓕꓶˍ ꓪꓽ ꓠꓬꓲ ꓠꓬꓲˍ ꓐꓴ ꓞꓶꓽ ꓡꓰ ꓪꓽ ꓠꓬꓲ ꓠꓬꓲˍ ꓐꓰ ꓦ ꓕꓲ ꓑꓳꓹ ꓗꓪ ꓬꓲ ꓪꓽ ꓠꓬ ꓧꓳꓹ ꓟꓳ ꓢꓴ ꓥꓳ꓿ ꓖꓳ ꓡꓱ ꓟꓲ ꓬꓲ ꓪꓽ ꓬꓰ ꓓꓳ ꓡ ꓟ ꓬꓲ ꓪꓽ ꓫꓵꓽ ꓓꓳ ꓡ ꓟ ꓠꓬ ꓕꓯꓽ ꓢꓲ ꓗꓪ ꓠꓽ ꓮꓸ ꓓꓲꓽ ꓳꓸ ꓠꓬꓲ ꓠꓬꓲ ꓥ ꓟꓸ ꓒ ꓓꓽ ꓟ ꓡꓰ ꓜꓽ ꓗꓹ ꓘꓹ ꓐꓰ ꓳ' ꓟꓶꓽ ꓗꓹ ꓖꓼ ꓐꓰ ꓕꓱ ꓡꓱ ꓔꓬ꓿ ꓖꓳ ꓡꓱ ꓟꓲ ꓬꓲ ꓪꓽ ꓠꓲꓹ ꓟ ꓠꓯꓸꓼ ꓗꓪ ꓟꓽ ꓞꓲꓽ ꓪ ꓐꓷˍ꓿ ꓬꓲ ꓪꓽ ꓠꓲꓹ ꓟ ꓠꓯꓸꓼ ꓗꓪ ꓟꓽ ꓫꓬꓼ ꓔꓱꓹ ꓪ ꓐꓷˍ꓿ ꓟ-ꓕꓲ-ꓕꓳ 23 ꓕꓱ ꓗꓪ ꓡꓳꓸ ꓠꓬꓲ ꓡꓯ꓿ ꓟ-ꓕꓲ-ꓕꓳ 23 ꓕꓱ 25 ꓝꓲꓸ ꓗꓪ ꓐꓰ 26 ꓝꓲꓸ ꓗꓪ ꓛꓲ ꓕꓱ ꓡꓱ ꓐꓯˍ꓿ ꓠꓲꓹ ꓟ ꓠꓬꓲꓽ ꓔꓱꓹ ꓣꓱꓽ ꓢꓴ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓴ ꓪꓽ ꓠꓽ ꓫꓸ ꓙꓵˍ ꓥꓳ ꓙꓳ ꓕꓲ꓿ ꓮ ꓡꓲꓳ ꓐꓯ ꓠꓬ ꓠꓴ ꓪꓽ ꓠꓽ ꓡꓴ ꓗꓶꓸˍ ꓐꓰ ꓐꓯ ꓬꓲ ꓕꓯꓽ ꓢꓲ ꓕꓲ ꓔꓱꓹ ꓕꓲ ꓒꓳꓹ ꓗꓪ ꓟ ꓔꓯ ꓫꓬꓸ ꓫꓬꓸˍ ꓡꓰ ꓞꓲ ꓢꓴˍ ꓡꓰ ꓐꓰ ꓗꓹ ꓡꓳ꓿ ꓖꓳ ꓡꓱ ꓥ ꓟꓲ ꓠꓴ ꓪꓽ ꓠꓯꓸꓼ ꓗꓪ ꓠꓽ ꓚꓲꓸ ꓛꓬ ꓔꓯ ꓙꓵꓽ ꓟꓽ ꓐ ꓡ ꓟ ꓐꓰ ꓢꓴ ꓔꓯ ꓘꓳꓹ ꓜꓽˍ ꓟ ꓐꓲ ꓞꓹ ꓡꓳ꓿ ꓟꓬ ꓔꓶ ꓢꓴ ꓒ-ꓡꓲ-ꓢꓷ ꓐꓴ ꓡꓴ ꓗꓶꓸˍ ꓐꓰ ꓐꓯ ꓬꓲ ꓠꓯꓸꓼ ꓕꓲ ꓒꓳꓹ ꓟ ꓔꓯ ꓧꓶꓸ ꓕꓯ ꓞꓲꓽ ꓫꓬꓻ ꓡꓰ ꓝꓲ꓿ ꓖꓳ ꓡꓱ ꓠꓬ ꓕꓯꓽ ꓢꓲ ꓕꓲ ꓒꓳꓹ ꓟˍ ꓟꓲ ꓫꓬꓻ ꓡꓰˍ ꓥꓳ ꓕꓲ꓿ ꓕꓱ ꓗꓪ ꓒ-ꓡꓲ-ꓢꓷ ꓐꓴ ꓢ-ꓓꓳ-ꓗꓷ ꓐꓴ ꓙꓵꓽ ꓗ ꓒ ꓐꓴ ꓕꓱ ꓗꓪ ꓕꓲ ꓘꓶꓽ ꓗꓪ ꓐꓯ ꓖꓶ ꓡ ꓟ ꓠꓬ ꓫꓸ ꓙꓵˍ ꓥꓳ ꓙꓳ ꓕꓲ꓿ ꓮꓸ ꓫꓵ ꓐꓴ ꓓꓴ ꓬꓲ ꓪꓽ ꓠꓲꓹ ꓟ ꓠꓬ ꓕꓱˍ ꓟ ꓕꓲ ꓫꓵꓽ꓾ ꓬꓰˍ ꓟ ꓕꓲ ꓫꓵꓽ꓾ ꓟꓳꓻˍ ꓟ ꓕꓲ ꓫꓵꓽ꓾ ꓗꓳ ꓗꓳ ꓟ ꓕꓲ ꓫꓵꓽ ꓕꓱ ꓡꓱ ꓬꓰ ꓔꓬ ꓐꓷ ꓙꓳ꓿ ꓬꓲ ꓪꓽ ꓠꓬ ꓮ ꓡꓲ ꓗꓹ ꓐꓯ ꓠꓬ ꓡꓴ ꓗꓶꓸ ꓐꓰ ꓐꓯ ꓕꓯꓽ ꓢꓲ ꓕꓲ ꓒꓳꓹ ꓗꓪ ꓫꓬꓹ ꓫꓬꓸ ꓡꓰ ꓞꓲ ꓢꓴˍ ꓡꓰ ꓐꓰ ꓗꓹ ꓡꓳ꓿ ꓕꓯꓽ ꓢꓲ ꓕꓲ ꓔꓱꓹ ꓗꓪ ꓥ ꓚꓽ ꓚꓽ ꓜꓽ ꓓꓴ ꓟ ꓕꓲ ꓛꓱꓽˍ ꓟꓽ ꓥ ꓡꓯ꓾ ꓟꓽ ꓥ ꓕꓲ ꓛꓱꓽˍ ꓤ ꓡꓯ ꓗ ꓜꓽ ꓓꓴ ꓟ ꓖꓳ ꓡꓱ ꓟꓲ ꓕꓲ ꓛꓱꓽˍ ꓞꓲꓽˍ ꓐꓱ ꓫꓵꓽ꓾ ꓕꓲ ꓗꓪ ꓡꓰ ꓟꓽ ꓞꓲꓽ ꓐꓱ ꓫꓵꓽ꓾ ꓖꓳ ꓟ ꓫꓱ ꓫꓱ ꓗꓽ ꓥ ꓐꓱ ꓫꓵꓽ꓿ ꓣꓳ ꓦꓲ ꓘꓳꓽ ꓗꓪ ꓟ ꓦꓲ ꓘꓳꓽ ꓗꓪ ꓡꓰ ꓠꓲ ꓕꓯꓽ ꓢꓲ ꓕꓲ ꓡꓰ ꓞꓲꓽ ꓢꓲ ꓠꓽ ꓡꓴ ꓗꓶꓸ ꓛꓽ ꓢꓴ ꓠꓽ ꓟꓽ ꓙꓳ꓾ ꓢꓴ ꓔꓯ ꓖꓶ ꓜꓽ ꓢꓴˍ ꓟꓲ ꓟꓽ ꓙꓳ꓾ ꓕꓱ ꓡꓱ ꓖꓶ ꓟꓽ ꓚꓰꓼ ꓐꓯ ꓠꓽ ꓔ ꓥꓳ꓿ ꓖꓳ ꓡꓱ ꓟꓲ ꓒ-ꓡꓲ-ꓢꓷ ꓐꓴ ꓢ-ꓓꓳ-ꓘꓷ ꓐꓴ ꓕꓲ ꓓꓰꓽ ꓣꓳ ꓠꓬ ꓡꓰ ꓗ ꓬꓲ ꓪꓽ ꓠꓬ ꓕꓯꓽ ꓢꓲ ꓗꓪ ꓕꓲ ꓔꓱꓹˍ ꓕꓲ ꓐꓯ ꓗꓪ ꓞꓲꓽ ꓢꓴˍ ꓡꓰ ꓐꓰ ꓗ ꓥ ꓙꓳ꓿ ꓬꓲ ꓪꓽ ꓠꓬ ꓓꓻ ꓢꓴ ꓟꓲ ꓓꓳꓽ ꓙꓳ ꓢꓴ ꓕꓱ ꓡꓱ ꓥ ꓐꓯˍ ꓟꓲ ꓚꓲꓸ ꓛꓬ ꓔꓯ ꓙꓵꓽ ꓟꓽ ꓐ ꓡ ꓖꓶ ꓟ ꓖꓶ ꓙꓳˍ꓿ ꓝꓮꓲ ꓠꓬꓲ ꓢꓴ ꓔꓯ ꓘꓳꓹ ꓜꓽ ꓟ ꓐꓲ ꓡꓰˍ ꓙꓳ꓿ ꓬꓲ ꓪꓽ ꓠꓯꓸꓼ ꓗꓪ ꓟꓸ ꓒ ꓓꓽ ꓟ ꓘꓳꓹ ꓟꓳ ꓢꓳ ꓓꓽ ꓟ ꓮ ꓟꓬ ꓟꓽ ꓞꓲ ꓕꓱ ꓡꓱ ꓗꓹ ꓐꓯˍ ꓟꓲ ꓬꓲ ꓪꓽ ꓠꓲꓹ ꓟ ꓠꓯꓸꓼ ꓗꓪ ꓠꓬ ꓔꓱꓹˍ ꓟ ꓟꓽ ꓙꓳ꓾ ꓬꓲ ꓪꓽ ꓠꓲꓹ ꓟ ꓟꓽ ꓫꓬ ꓕꓱ ꓡꓱ ꓗꓹ ꓡꓳ ꓕꓱ ꓡꓱ ꓐꓯˍ꓿ ꓕꓱ ꓟ ꓬꓲꓼ ꓤ ꓠꓬꓲ ꓤ ꓐꓴ ꓣꓳ ꓐꓱ ꓶ ꓥ ꓟꓬꓽ ꓘꓶꓸ ꓧꓪꓸ ꓛꓲ ꓓꓴ ꓙꓳ ꓥ꓿ ꓬꓲ ꓪꓽ ꓠꓬ ꓠꓲꓹ ꓟ ꓠꓬꓲꓽ ꓔꓱꓹ ꓣꓱꓽ ꓢꓴ ꓥꓳ ꓙꓳ꓿ ꓬꓲ ꓪꓽ ꓖꓳ ꓓꓱ ꓞꓲꓽˍ ꓟ ꓖꓶ ꓙꓳˍ ꓥꓳ꓾ ꓐꓱ ꓞꓶꓽ ꓞꓲꓽˍ ꓟ ꓖꓶ ꓙꓳˍ ꓥꓳ꓾ ꓡꓶꓽ ꓗꓴꓸ ꓞꓲꓽˍ ꓟ ꓟꓲ ꓙꓳˍ ꓥꓳ꓿ ꓖꓳ ꓡꓱˍ ꓟꓲ ꓬꓲ ꓪꓽ ꓠꓲꓹ ꓟ ꓔꓯ ꓫꓬꓹ ꓔꓱꓹ ꓠꓹ ꓟ ꓟꓲ ꓡꓰˍ ꓐꓯ ꓫꓵ꓿ ꓬꓲꓼ ꓤ ꓠꓬꓲ ꓤ ꓐꓴ ꓠꓬꓲꓸ ꓟꓲ ꓣꓳ ꓡꓰ ꓕꓲ ꓗꓹ ꓕꓲ ꓧꓪꓹ ꓣꓳ ꓥ ꓟꓲ ꓕꓱ ꓡꓱ ꓗꓹ ꓟ ꓥ꓿ ꓠꓴ ꓪꓽ ꓔꓯ ꓮ ꓡꓲ ꓐ ꓟꓯꓸ ꓥꓪ ꓥ ꓣꓳ ꓮꓽ ꓙꓵ ꓢꓴ ꓕꓲ ꓡꓰ ꓥꓳ꓿ ꓕꓲ ꓧꓪꓹ ꓣꓳ ꓠꓲꓹ ꓟ ꓕꓱ ꓟ ꓟꓽ ꓫꓬꓹ ꓔ ꓖꓶ ꓣꓳ ꓠꓬ ꓫꓬꓹ ꓔꓱꓹ ꓠꓲꓹ ꓟꓽ ꓫꓵ ꓥ꓿ ꓕꓱ ꓡꓱ ꓕꓱ ꓡꓱ ꓣꓳ ꓖꓶ ꓕꓲ ꓧꓪꓹ ꓕꓱ ꓡꓱ ꓗꓷ ꓡꓰ ꓥ꓿ ꓣꓳ ꓕꓱ ꓡꓱ ꓗꓹ ꓫꓵ ꓙꓳˍ ꓥꓳ꓿ ꓣꓳ ꓮ ꓡꓲ ꓟ ꓟꓲ ꓕꓱ ꓡꓱ ꓗꓹ ꓥꓳ꓿ ꓖꓳ ꓡꓱ ꓠꓬꓲ ꓢꓲ ꓒꓽ ꓬꓰ-ꓢꓴ ꓠꓬ ꓠꓲꓹ ꓟ ꓟꓽ ꓫꓬꓹ ꓔꓱꓹ ꓢꓴ ꓠꓲꓹ ꓟ ꓟꓽ ꓞꓲꓽ ꓢꓴ ꓔꓯ ꓢꓲ ꓒꓽ ꓬꓰ-ꓢꓴ ꓠꓬ ꓕꓼ ꓟꓲ ꓕꓼ ꓔꓬ ꓐꓷ ꓐꓯˍ ꓟ ꓔꓯ ꓣꓳ ꓕꓱ ꓡꓱ ꓡꓳꓸ ꓟꓳˍ ꓡꓳ ꓥ꓿ ꓖꓳ ꓡꓱ ꓠꓬꓲ ꓟ ꓬꓲꓼ ꓤ ꓠꓬꓲ ꓤ ꓐꓴ ꓠꓬꓲꓸ ꓟꓲ ꓣꓳ ꓡꓰ ꓟꓸ ꓟꓲ ꓕꓱ ꓟ ꓗꓪ ꓐꓯ ꓑꓲ ꓡ ꓕꓯ ꓣꓳ ꓡꓰ ꓣꓳ ꓫꓸ ꓕꓱˍ ꓟ ꓗꓪ ꓐꓰ ꓣꓳ ꓬꓰˍ ꓟ ꓗꓪ ꓐꓰ ꓣꓳ ꓞꓳ ꓙꓳˍ ꓟ ꓗꓪ ꓐꓰ ꓥ ꓕꓲ ꓧꓪꓹ ꓧꓪꓹ ꓣꓳ ꓠꓲꓹ ꓟ ꓕꓱ ꓟ ꓔꓯ ꓟꓽ ꓫꓬꓹ ꓞꓲꓽ ꓪ ꓡꓰˍ ꓟ ꓙꓳˍ ꓥ꓿ ꓖꓳ ꓫꓵꓽ ꓕꓲ ꓫꓵꓽˍ ꓔꓯ ꓠꓬꓲ ꓫꓵꓽ ꓕꓲ ꓫꓵꓽˍ ꓔꓯ ꓖꓳ ꓫꓵꓽ ꓑꓶꓸ ꓓꓴ ꓠꓬꓲ ꓫꓵꓽ ꓑꓶꓸ ꓓꓴ ꓢꓳ ꓓꓳꓽ ꓑ ꓙꓽ ꓡ ꓟ ꓬꓲ ꓫꓵꓽ ꓙꓲꓽ ꓕꓲ ꓫꓵꓽ ꓫꓵꓽ ꓑꓶꓸ ꓓꓴ ꓠꓲꓹ ꓟ ꓟ ꓮ ꓙ ꓙ ꓟꓽ ꓗꓹ ꓛꓲ ꓟꓽ ꓗꓹ ꓛꓲ ꓠꓲꓹ ꓟ ꓩꓴ ꓡꓰ ꓩꓴ ꓡꓰ ꓕꓯ ꓠꓲꓹ ꓟ ꓟ ꓠꓬ ꓮ ꓙ ꓮ ꓙ ꓐꓰ ꓠꓯ ꓡꓰ ꓕꓯ ꓠꓬ ꓠꓯ ꓡ ꓖꓶ ꓕꓱ ꓡꓱ ꓗꓷ ꓔ ꓠꓯ ꓡ ꓖꓶ ꓕꓱ ꓡꓱ ꓗꓷ ꓔ ꓠꓬ ꓣꓳ ꓠꓲꓹ ꓟ ꓟ ꓠꓬ ꓟꓽ ꓜꓳꓽ ꓡꓰ ꓪ꓿ ꓖꓳ ꓟ ꓑꓶꓸ ꓓꓴ ꓢꓲ ꓒꓽ ꓬꓰ-ꓢꓴ ꓠꓬ ꓒ-ꓡꓲ-ꓢꓷ ꓐꓴ ꓐꓰ ꓢ-ꓓꓳ-ꓗꓷ ꓐꓴ ꓢꓯꓸ ꓕ ꓟ ꓡꓰ ꓐꓰ ꓠꓬꓲꓸ ꓟꓲ ꓣꓳ ꓔꓯ ꓥ ꓟꓲ ꓠꓲꓹ ꓟ ꓫꓬꓹ ꓔꓱꓹ ꓠꓹ ꓟ ꓟꓸ ꓟꓲ ꓕꓱ ꓟ ꓵˍ ꓕꓯ ꓥꓪ ꓡꓰ ꓐꓯˍ ꓟ ꓣꓳ ꓕꓲ ꓒꓳꓹ ꓗꓪ ꓢꓳ ꓣꓳ ꓓꓴ ꓣꓳ ꓕꓲ ꓒꓳꓹ ꓧꓪꓸ ꓛꓲ ꓓꓴ ꓣꓳ ꓕꓲ ꓒꓳꓹ ꓗꓪ ꓓꓴꓽ ꓙꓽ ꓓꓴ ꓥ ꓟꓲ ꓕꓱ ꓡꓱ ꓙꓳˍ ꓥ ꓐꓯˍ ꓟ ꓔꓯ ꓕꓽ ꓟꓲ ꓡꓰ ꓝꓲ ꓡꓯ꓿ ꓖꓳ ꓡꓱ ꓠꓬꓲ ꓠꓲꓹ ꓟ ꓕꓱ ꓟ ꓡꓶꓸ ꓟꓽ ꓪ ꓕꓯ ꓠꓲꓹ ꓟ ꓕꓱ ꓟ ꓫꓬꓹ ꓑꓱ ꓟꓽ ꓪ ꓕꓯ ꓠꓲꓹ ꓟ ꓞꓲꓽ ꓟꓽ ꓪ ꓕꓯ ꓮ ꓡꓲ ꓗꓷ ꓡꓰˍ ꓐꓷˍ ꓟꓴꓽ ꓖꓪ ꓕꓳ ꓶ ꓗꓪ ꓡꓳꓸ ꓠꓬꓲ ꓡꓯ꓿ ꓮꓽ ꓘꓶꓸ ꓙꓲ ꓣꓳ ꓓꓴ ꓐꓯ ꓔ ꓠꓲꓹ ꓟ ꓕꓱ ꓟ ꓞꓲꓽ ꓟꓽ ꓪ ꓡꓰ ꓢꓴ ꓮ ꓡꓲ ꓫꓵꓽ ꓬꓲ ꓫꓱꓹ ꓙꓳ ꓢꓴ ꓥ꓿ ꓔꓯ ꓗꓪ ꓟꓴꓽ ꓖꓪ ꓕꓳ ꓶ 15 ꓕꓱ ꓗꓪ ꓕꓱ ꓡꓱ ꓐꓯ ꓔ ꓥ꓿ ꓮꓽ ꓤ ꓵ ꓩ ꓡ ꓠꓴ ꓪꓽ ꓠ ꓠꓹ ꓥ꓿ ꓔꓱ ꓗꓪ ꓐꓯ ꓠꓬ ꓪꓴ-ꓢ ꓢꓲꓽ ꓫꓬ ꓟ ꓪꓽ ꓚꓲ ꓗꓪ ꓔꓬ ꓢꓴ꓾ ꓪꓴ-ꓢ ꓢꓲꓽ ꓫꓬ ꓟ ꓪꓽ ꓚꓲ ꓐꓯ ꓟ ꓠꓬ ꓟꓴꓽ ꓗꓪ ꓕꓯꓽ ꓢꓲ ꓔꓯ ꓐꓯ ꓔꓬ ꓫꓵꓽ ꓥ꓿ ꓔꓱ ꓗꓪ ꓡꓰ ꓐꓯ ꓬꓲ ꓧꓳꓽ ꓧꓳꓽ ꓠꓴ ꓟꓶ ꓔꓶꓸ ꓦꓲ ꓗꓪ ꓮꓽ ꓟ ꓓꓵꓽ ꓡꓰ ꓥꓳ ꓪ꓿ ꓠꓴ ꓢꓲꓽ ꓫꓬ ꓟ ꓪꓽ ꓚꓲ ꓗꓪ ꓮꓽ ꓟ ꓔꓬ ꓪ ꓥꓳ ꓪ꓿ ꓕꓱ ꓮ ꓡꓲꓳ ꓫꓵꓽ ꓔꓬ ꓪ ꓙꓳ ꓪꓴ-ꓢ ꓗꓴꓷꓼ ꓗꓪ ꓪꓴ-ꓢ ꓟꓵꓽ ꓗꓪ ꓕꓲ ꓠꓲꓹ ꓔꓱꓹ ꓠꓲꓹ ꓓꓰꓺ ꓟ ꓞꓳ ꓙꓳ ꓢꓴ꓾ ꓠꓲꓹ ꓔꓱꓹ ꓠꓲꓹ ꓓꓰꓺ ꓟ ꓞꓳ ꓙꓳ ꓢꓴ꓾ ꓥꓪ ꓠꓴꓽ ꓟꓳꓻˍ ꓟ ꓥꓪ ꓠꓴꓽ ꓑ ꓙꓽˍ ꓟ ꓗꓪˍ ꓟꓲ ꓮ ꓕꓲ ꓣꓳ ꓟꓽ ꓘꓶꓸ ꓔꓱꓹ ꓔ ꓐꓱ ꓫꓵꓽ꓿ ꓥꓪ ꓕꓲ ꓧꓪꓹ ꓗꓪ ꓥꓪ ꓜꓲ ꓠꓯꓸꓼ ꓗꓪ ꓕꓱ ꓡꓱ ꓞꓳ ꓤ ꓟꓬꓽ ꓣꓳ ꓔꓯˍ ꓟꓲ ꓕꓱ ꓡꓱ ꓟꓳꓻˍ ꓥ꓿ ꓮꓽ ꓘꓶꓸ ꓙꓲˍ ꓟ ꓥꓳ ꓥ꓿ ꓖꓳ ꓡꓱ ꓠꓬꓲ ꓠꓲꓹ ꓔꓱꓹ ꓠꓲꓹ ꓓꓰꓺˍ ꓟ ꓞꓳ ꓙꓳ ꓢꓴ꓾ ꓙꓵꓻ ꓫꓬꓻˍ ꓟ ꓟꓲꓽ ꓬꓰ ꓢꓴ꓾ ꓙꓵꓻ ꓫꓬꓻˍ ꓟ ꓙꓵꓻ ꓓꓰꓺˍ ꓟ ꓟꓲꓽ ꓬꓰ ꓢꓴ꓾ ꓠꓲꓹ ꓟ ꓠꓯꓸꓼ ꓗꓪ ꓐꓰ ꓔꓱꓹ ꓥꓳꓽ ꓫꓸ ꓕꓱ ꓢꓴ꓿ ꓕꓲ ꓗꓪ ꓮꓽ ꓘꓪ ꓠꓬꓲ ꓡ ꓞꓳ ꓠꓯ ꓫꓸ ꓕꓱˍ ꓟ ꓕꓲ ꓫꓵꓽ ꓟꓶ ꓥ꓾ ꓬꓲꓻ ꓓꓳ ꓡ ꓟ ꓕꓲ ꓫꓵꓽ ꓕꓱ ꓡꓱ ꓗꓹ ꓡꓰ ꓕꓲ ꓗ ꓕꓲ ꓣꓳ ꓠꓬ ꓮ ꓕꓱ ꓗꓪ ꓠꓽ ꓮ ꓡꓳ ꓙꓰ ꓟꓶ ꓬꓲꓻ ꓡꓰ ꓕꓱ ꓗꓳꓸ ꓓꓴ ꓟ ꓠꓽ ꓮ ꓠꓬꓲ ꓡꓰ ꓠꓲꓹ ꓟ ꓙꓲˍ ꓟꓲ ꓦꓳ꓿ ꓖꓳ ꓡꓱ ꓟꓲ ꓬꓰ ꓟ ꓑꓶꓸ ꓬꓲ ꓔꓯ ꓬꓲ ꓕꓲ ꓧꓹ ꓬꓲ ꓔꓯ ꓬꓲ ꓘꓶꓻ ꓡꓳꓸ ꓕꓲ ꓟ ꓬꓲ ꓔꓯ ꓬꓲ ꓖꓶ ꓫꓵꓽ ꓢꓴ ꓬꓲ ꓕꓲ ꓟ ꓗꓷ ꓔ ꓫꓵꓽ ꓣꓳ ꓔꓯ ꓠꓽ ꓮꓸ ꓓꓲꓽ ꓫꓸ ꓕꓱ ꓗꓳꓸ ꓮꓸ ꓓꓲꓽ ꓕꓱ ꓒꓴ ꓙꓰ꓿ ꓖꓳ ꓡꓱ ꓟꓲ ꓬꓲ ꓠꓽ ꓬꓲ ꓕꓲ ꓚꓱꓹ ꓬꓲ ꓔꓯ ꓬꓲ ꓕꓲ ꓗꓴ ꓕꓱ ꓡꓱ ꓬꓰ ꓔ ꓕꓱ ꓡꓱ ꓫꓵꓽ ꓬꓰ ꓟꓽ ꓓ꓿ ꓣꓳ ꓠꓬ ꓮꓸ ꓫꓵ ꓗꓪˍ ꓟꓲ ꓠꓲꓹ ꓟ ꓕꓲ ꓢꓶꓽ ꓬꓰ ꓠ ꓗꓹ꓿ ꓗꓳ ꓡꓳ ꓡ ꓟ ꓗꓪ ꓕꓲ ꓧꓪꓹ ꓠꓬꓲ ꓐꓯ ꓗꓷ ꓥ꓿ ꓤ ꓠꓱ ꓕꓲ ꓣꓳ ꓕꓱ ꓡꓱ ꓐꓯˍ ꓙꓳ꓿ ꓟꓸ ꓒꓽꓳ꓾ ꓔꓲ ꓞꓲ ꓦꓰꓼ ꓘꓳꓼ ꓑꓰ ꓠꓬ ꓥꓪ ꓠꓬꓲ ꓪꓽ ꓘꓴ ꓠꓬ ꓟꓽ ꓡꓺꓳ ꓕꓱ ꓡꓱ ꓐꓯˍ ꓙꓳ꓿ ꓮ ꓡꓲ ꓗꓷ ꓡꓰ ꓥ ꓐꓯ ꓓꓽ ꓬꓲ ꓮ ꓡꓲ ꓐꓯˍ꓿ ꓥꓪ ꓠꓴꓽ ꓮꓽ ꓐ ꓠꓬ ꓠꓲꓹ ꓟ ꓠꓬꓲꓽ ꓢꓶꓽ ꓙꓳˍ ꓥ ꓐꓯˍ ꓙꓳ꓿ ꓦꓲ ꓘꓴꓻ ꓠꓽ ꓗꓹ ꓔꓲ ꓠꓴ ꓟ ꓔꓷꓹ ꓠꓬꓲ ꓟꓽ ꓟꓶ꓾ ꓑꓱꓽ ꓠꓲ ꓔꓷꓹ ꓠꓬꓲ ꓟꓽ ꓟꓶ꓾ ꓓꓶꓽ ꓠꓲ ꓔꓷꓹ ꓠꓬꓲ ꓟꓽ ꓟꓶ꓿ ꓪꓽ ꓘꓴ ꓠꓯ ꓬꓲꓼ ꓤ ꓠꓬꓲ ꓤ ꓐꓴ ꓐꓯ ꓠꓴ ꓕꓲ ꓔ ꓙꓳ꓿ ꓪ ꓕꓯ ꓬꓲ ꓤ ꓟ ꓠꓬ ꓕꓱ ꓡꓱ ꓢꓷꓸ ꓤ ꓟ ꓟꓸ ꓒꓽꓳ꓾ ꓮ ꓟꓶ ꓞꓲ ꓦꓰꓼ ꓘꓳ ꓐꓰ ꓠꓯ ꓥꓪ ꓘꓴ ꓠꓬ ꓪꓽ ꓘꓴ ꓠꓬ ꓟꓽ ꓡꓺꓳ ꓕꓲ ꓐꓯˍ ꓙꓳ꓿ ꓕꓲ ꓧꓪꓹ ꓧꓪ ꓣꓳ ꓬꓰ ꓟꓽ ꓜꓳꓽ ꓡꓰˍ ꓟ ꓐꓴ ꓤ ꓠꓱ ꓐꓴ ꓠꓲꓹ ꓟ ꓠꓻ ꓡꓰˍ ꓟ ꓥ꓾ ꓫꓵꓽ ꓤ ꓧꓪ ꓤ ꓐꓴ ꓠꓲꓹ ꓟ ꓠꓻ ꓡꓰˍ ꓟ꓾ ꓛꓳꓽ ꓒꓯꓹ ꓕꓲ ꓣꓳ ꓠꓲꓹ ꓟ ꓠꓻ ꓡꓰˍ ꓟ ꓟꓲ ꓙꓳ ꓗꓴˍ ꓐꓷ ꓐꓯˍ ꓟ ꓔꓯ ꓕꓱ ꓡꓱ ꓡꓳꓸ ꓟꓳˍ ꓥ ꓥ꓿ ꓖꓳ ꓡꓱ ꓕꓲ ꓗꓪ ꓡꓳꓸ ꓠꓬꓲ ꓕꓯ ꓠꓬ ꓠꓲꓹ ꓟ ꓗꓪ ꓐꓰ ꓔꓱꓹ ꓥꓳꓽ ꓫꓸ ꓕꓱ ꓢꓴ꓾ ꓢꓳ ꓪ ꓟꓽ ꓚ ꓢꓴ꓾ ꓮ ꓠꓴ ꓟ ꓑꓰ ꓤ ꓣꓳ ꓙꓲ ꓡꓰ ꓐꓯ ꓬꓰˍ ꓟ ꓙꓳ ꓒꓯꓹ ꓐꓴ꓿ ꓣꓳ ꓠꓽ ꓢꓳ ꓪ ꓓꓲꓽ ꓚ ꓗꓹ ꓛꓲ ꓟ ꓥ꓿ ꓮ ꓡꓲ ꓔ ꓡꓰ ꓟꓽ ꓢꓴ ꓢꓴ ꓕꓲ ꓫꓵꓽ ꓟ ꓣꓳ ꓕꓲ ꓡꓰ ꓔꓬ ꓗꓴ ꓠꓯ ꓟꓲ ꓠꓯ ꓦꓬꓼ ꓠꓬꓲ ꓗꓪ ꓣꓳ ꓓꓳꓽ ꓟ ꓬꓲ ꓢꓴ ꓚ ꓗꓹ꓾ ꓢꓴ ꓓꓳꓽ ꓟ ꓬꓲ ꓣꓳ ꓚ ꓗꓹ꓿ ꓟꓲ ꓕꓲ ꓟ ꓪꓽ ꓠꓴ ꓡꓰ ꓕꓲ ꓗꓹ ꓬꓲ ꓐꓷˍ ꓥ꓿ ꓮ ꓠꓯ ꓣꓳ ꓟꓵ ꓣꓳ ꓡꓳ ꓗꓪ ꓪꓴꓸ ꓠꓲ ꓡ ꓚ ꓓꓴ ꓤ ꓟꓶ ꓤ ꓪꓴ ꓔ ꓖꓶ ꓜꓴ ꓜꓴ ꓜꓽ ꓧꓳ ꓞꓳ ꓑ ꓤ ꓐꓴ ꓜꓴ ꓜꓴ ꓜꓽ ꓧꓳ ꓕꓽ ꓮ ꓡꓲ ꓡꓰ ꓕꓱ ꓧꓪ ꓡꓰ ꓣꓳ ꓟꓽ ꓢꓷꓸ ꓪ ꓥ꓿ ꓙꓱ ꓫꓬꓼ ꓘꓹ ꓟꓽ ꓕꓱ ꓧꓪ ꓓꓴ ꓟꓽ ꓖꓳ ꓗꓪ ꓠꓽ ꓤ ꓟꓶ ꓤ ꓐꓴ ꓘꓰꓸ ꓧꓹ ꓘꓰꓸ ꓧꓹ ꓔ ꓓꓴ ꓟꓽ ꓠꓴ ꓤ ꓮꓽ ꓔꓳ ꓕꓽ ꓠ ꓠꓹ ꓥ꓿ ꓟꓽ ꓥ ꓠ ꓠꓹ ꓜꓯꓼ ꓡ ꓠꓲ ꓪ ꓔ ꓠꓲ ꓕꓱ ꓗꓪ ꓡꓳꓸ ꓠꓬꓲ ꓕꓯ ꓠꓬ ꓮ ꓡꓲ ꓐꓯ ꓕꓱ ꓗꓪ ꓐꓯ ꓠꓬꓲ ꓕꓯ ꓠꓬ ꓢꓳ ꓪ ꓟꓽ ꓕꓱ ꓢꓴ꓾ ꓬꓲ ꓠꓶꓽ ꓛꓳ ꓕꓲ ꓛꓳ ꓔꓯ ꓥꓶˍ ꓟ ꓟꓽ ꓬꓰ ꓖꓶ ꓢꓴ꓾ ꓬꓲ ꓛꓳꓽ ꓒꓯꓹ ꓔꓯ ꓔꓳꓹˍ ꓟ ꓫꓸ ꓔꓳ ꓫꓸ ꓒꓯꓼ ꓘꓶꓽ ꓟꓽ ꓚ ꓝꓸ ꓙꓰ ꓢꓴ꓾ ꓪꓴ-ꓢ ꓔꓯ ꓙꓳ ꓒꓵꓽ ꓢꓴ ꓔꓯ ꓞꓳ ꓒꓵꓽ ꓢꓴ꓾ ꓞꓳ ꓛꓵꓽ ꓞꓳ ꓐꓬ ꓔꓯ ꓟꓽ ꓔ ꓢꓴ꓿ ꓮꓸ ꓫꓵ ꓚꓳꓽ ꓬꓰ ꓖꓶ ꓟꓽ ꓐ ꓡ ꓞꓳ ꓛꓵꓽ ꓞꓳ ꓐꓬ ꓔꓯ ꓔ ꓢꓲ ꓠꓬꓲ ꓝꓴꓲ ꓖꓶ ꓫꓬꓹ ꓟꓽ ꓙꓲ ꓞꓳ ꓛꓵꓽ ꓞꓳ ꓐꓬ ꓔꓲ ꓫꓵꓽ ꓔꓯ ꓮꓽ ꓗꓷ ꓫꓬ ꓣꓳ ꓔꓯ ꓣꓳ ꓙꓲ ꓙꓰˍ ꓟꓽ ꓥ ꓠꓬꓲ ꓥ꓿ ꓞꓳ ꓛꓵꓽ ꓞꓳ ꓐꓬ ꓔꓯ ꓟꓽ ꓙ ꓡꓯꓽ ꓘꓳ ꓢꓴ ꓚꓲ ꓛꓬ ꓫꓸ ꓡꓰ ꓓꓴ ꓗꓷ ꓡꓰˍ ꓟꓲ ꓪꓵꓼ ꓗꓷˍ ꓟ ꓔꓯ ꓟꓽ ꓒꓳꓹ ꓢꓴ꓾ ꓬꓲ ꓒꓴ ꓔꓯ ꓬꓲ ꓐꓶꓹ ꓟꓶ ꓠꓹ ꓟ ꓟꓽ ꓛꓵꓽ ꓢꓴ꓾ ꓛꓬꓻ ꓖꓴ ꓟꓽ ꓙꓳ ꓢꓴ ꓔꓯ ꓔꓳꓹˍ ꓟ ꓘꓶꓽ ꓕꓴ ꓗꓸ ꓒꓵꓽ ꓟꓽ ꓜꓽ ꓢꓴ꓾ ꓕꓱ ꓡꓱ ꓫꓵꓽ ꓡ ꓞꓳ ꓔꓬ ꓪ ꓥꓳ꓿ ꓕꓱ ꓡꓱ ꓫꓵꓽ ꓗꓹ ꓢꓴ ꓠꓬꓲ ꓮ ꓕꓯˍ ꓟꓲ ꓕꓶꓻ ꓡꓰˍ ꓥꓳ꓿ ꓔꓱ ꓗꓪ ꓐꓯ ꓠꓬꓲ ꓕꓱ ꓡꓱ ꓫꓵꓽ ꓟꓽ ꓗꓹ ꓢꓴ꓾ ꓕꓱ ꓡꓱ ꓫꓵꓽ ꓟꓽ ꓗꓹ ꓢꓴ ꓕꓱ ꓡꓱ ꓐꓯˍ ꓥ꓿ ꓐꓯ ꓠꓲꓹ ꓫꓵˍ ꓟ ꓕꓱ ꓡꓱ ꓫꓵꓽ ꓡ ꓞꓳ ꓠꓬꓲ ꓠꓲꓹ ꓟ ꓫꓬꓹ ꓔꓱꓹ ꓪ ꓢꓴ ꓥ꓾ ꓠꓲꓹ ꓟ ꓔꓯ ꓫꓬꓹ ꓜꓶꓻ ꓪ ꓢꓴ꓾ ꓕꓱ ꓡꓱ ꓫꓵꓽ ꓗꓹ ꓢꓴ ꓠꓬꓲ ꓪꓴ-ꓢ ꓟꓵꓽ ꓗꓪ ꓪꓴ-ꓢ ꓪꓽ ꓚꓲ ꓗꓪ ꓓꓯ ꓙꓰ ꓪ ꓥꓳ ꓐꓰ ꓣꓳ ꓔꓯ ꓕꓱ ꓡꓱ ꓐꓯ ꓖꓶ ꓡ꓿ ꓪꓰ ꓠꓲꓹ ꓠꓹ ꓟ ꓬꓲꓼ ꓤ ꓠꓬꓲ ꓤ ꓟꓸ ꓟꓲ ꓕꓱ ꓟ ꓡꓰ ꓣꓳ ꓚꓲ ꓛꓬ ꓥ ꓟꓲ ꓵ ꓢꓲ ꓠꓲ ꓣꓳ ꓚꓲ ꓛꓬ ꓟꓲ ꓟꓽ ꓪꓳꓹ ꓓꓵꓽ ꓙ ꓠꓬꓲ ꓮ ꓐꓷ ꓥꓪ ꓡꓰ ꓮ ꓕꓲ ꓫꓵꓽ ꓟ ꓛꓬ ꓥ ꓢꓷ ꓐꓯ ꓟ ꓕꓲ ꓧꓪꓹ ꓪꓸ ꓬꓲ ꓠꓬ ꓟꓸ ꓟꓲ ꓟꓽ ꓪꓳꓹ ꓵ ꓢꓲ ꓣꓳ ꓮꓸ ꓫꓵ ꓛꓬ ꓐꓷˍ ꓢꓴ ꓐꓯ ꓟ ꓣꓳ ꓕꓱ ꓡꓱ ꓵ ꓕꓽ ꓢꓲ ꓣꓳ ꓐꓱ ꓶ ꓗꓷ ꓡꓳ ꓫꓵ꓿ ꓟꓸ ꓟꓲ ꓟ ꓪꓸ ꓪꓸ ꓚ ꓔꓬ ꓐꓯ ꓖꓶ ꓧꓪꓹ ꓣꓳ ꓔꓯ ꓟꓽ ꓜꓯꓼ ꓬꓰ ꓟ ꓖꓶ ꓙꓳ꓾ ꓣꓳ ꓖꓶ ꓠ ꓠꓹ ꓟ ꓪꓸ ꓟ ꓖꓶ ꓙꓳ꓿ ꓖꓳ ꓡꓱ ꓟꓲ ꓕꓱ ꓗꓪ ꓡꓳꓸ ꓠꓬꓲ ꓕꓯ ꓠꓬꓲ ꓕꓱ ꓡꓱ ꓫꓵꓽ ꓟꓽ ꓗꓹ ꓢꓴ ꓥ ꓠꓬ ꓕꓱ ꓡꓱ ꓫꓵꓽ ꓮ ꓡꓯ ꓔꓱꓹˍ ꓟ ꓠꓯꓸꓼ ꓗꓪ ꓞꓳ ꓙꓳ ꓢꓴ ꓠꓬ ꓪꓴ-ꓢ ꓪꓽ ꓚꓲ ꓗꓪ ꓓꓯ ꓙꓰˍ ꓥꓳ꓿ ꓕꓱ ꓡꓱ ꓫꓵꓽ ꓡ ꓞꓳ ꓠꓬ ꓠꓲꓹ ꓟ ꓫꓬꓹ ꓔꓱꓹ ꓪ ꓢꓴ ꓥꓳ ꓐꓯˍ ꓟ ꓔꓯ ꓕꓱ ꓡꓱ ꓡꓳꓸ ꓟꓳˍ ꓡꓳ꓿ ꓝꓮꓲ ꓕꓲ ꓘꓶꓽ ꓗꓪ ꓠꓬ ꓢꓲ ꓒꓽ ꓬꓰ-ꓢꓴ ꓙꓲ-ꓢꓴ ꓠꓬ ꓠꓲꓹ ꓟ ꓔꓯ ꓟꓳꓸ ꓗꓴꓸ ꓙꓲꓽ ꓙꓳ ꓢꓲ ꓮꓸ ꓓꓽ ꓟ ꓟ ꓐꓷ ꓥ ꓛꓲ ꓒꓯꓹ ꓐꓴ ꓮꓽ ꓠꓱ ꓗꓪ ꓟ ꓡ ꓞꓳ ꓮꓽ ꓟꓲ ꓥꓳ꓿ ꓢꓲ ꓒꓽ ꓬꓰ-ꓢꓴ ꓟꓸ ꓟ ꓟꓲ ꓕꓱ ꓡꓳ ꓠꓬꓲꓸ ꓟꓲ ꓪꓴ-ꓢ ꓡ ꓞꓳ ꓐꓴ ꓟꓸ ꓟꓲ ꓟꓸ ꓢꓴ ꓟꓸ ꓟ ꓕꓲ ꓟ ꓟꓲ ꓠꓲꓹ ꓟ ꓕꓲ ꓟ ꓔꓯ ꓣꓳ ꓮꓽ ꓘꓶꓸ ꓫꓬꓹ ꓔꓱꓹ ꓠ ꓓ ꓟ ꓠꓬꓲꓸ ꓟꓲ ꓮ ꓡꓲ ꓗꓪ ꓟꓲ ꓕꓱ ꓡꓱ ꓟꓸ ꓔꓬ ꓟ ꓥꓳ꓿ ꓢꓲ ꓒꓽ ꓬꓰ-ꓢꓴ ꓡꓰ ꓪꓽ ꓚꓲ ꓗꓪ ꓟꓸ ꓟꓲ ꓟꓸ ꓖꓶ ꓟ ꓠꓯꓸꓼ ꓗꓪ ꓠꓲꓹ ꓟ ꓔꓯ ꓟꓳꓸ ꓗꓴꓸ ꓙꓲꓽ ꓢꓲ ꓮꓽ ꓟꓬꓸ ꓘꓶꓽ ꓐꓯ ꓔ꓿ ꓮꓽ ꓡ ꓥꓪ ꓛꓳ ꓘꓶꓻ ꓟꓽ ꓞꓲ ꓕꓱ ꓡꓱ ꓐꓯ ꓔ꓿ ꓢꓲ ꓒꓽ ꓬꓰ-ꓢꓴ ꓠꓲꓹ ꓟ ꓔꓯ ꓟꓳꓸ ꓮ ꓡꓲ ꓡꓲ ꓗꓹ ꓟ ꓮ ꓡꓲ ꓫꓬꓹ ꓔꓱꓹ ꓠꓹ ꓟ ꓐꓱ ꓶ ꓖꓳ ꓟ ꓠꓯꓸꓼ ꓗꓪ ꓮꓽ ꓘꓶꓸ ꓒꓵꓽ ꓟ ꓕꓲ ꓘꓶꓽ ꓙꓳˍ ꓥ꓿ ꓥ ꓘꓶꓸ ꓒꓵꓽ ꓟ ꓕꓲ ꓘꓶꓽ ꓠꓬ ꓕꓱ ꓗꓪ ꓕꓱ ꓡꓱ ꓐꓯˍ꓿ ꓟ-ꓕꓲ-ꓕꓳ ꓶ 5 ꓕꓱ ꓗꓸ ꓠꓯꓸ ꓢꓲ ꓗꓪ ꓐꓯ ꓡꓳ꓿ ꓟ-ꓕꓲ-ꓕꓳ ꓶ 5 ꓕꓱ 8 ꓝꓲ ꓠꓲꓹ ꓟ ꓢꓲꓽ ꓫꓬ ꓢꓴ ꓠꓬ ꓶꓼ ꓙꓳ ꓫꓵꓸ ꓙꓳˍ ꓡꓳ꓿ ꓮ ꓡꓲꓳ ꓐꓯ ꓠꓬ ꓬꓲ ꓪꓽ ꓠꓽ ꓪꓴ-ꓢ ꓔꓯ ꓟꓳꓼ ꓪ ꓥꓳ꓿ ꓗꓴꓷ ꓬꓲꓼ ꓤ ꓠꓬꓲ ꓤ ꓐꓴ ꓠꓲꓹ ꓟ ꓕꓱ ꓕꓲ ꓢꓶꓽ ꓠꓽ ꓕꓲ ꓪꓵꓼ ꓗꓹ ꓥꓳ ꓟ꓿ ꓪꓴꓸ ꓡꓰ ꓟꓲ ꓟꓵꓽ ꓕꓯ ꓗꓳꓹ ꓕꓯ ꓥ꓾ ꓟꓴꓽ ꓕꓯ ꓗꓳꓹ ꓕꓯ ꓓꓵꓽ ꓙ ꓗꓪ ꓟ ꓖꓪ ꓓꓵꓽ ꓙ ꓠꓬꓲ ꓓꓵꓽ ꓙ ꓕꓲ ꓟꓲ ꓠꓯ ꓡꓱꓸꓼ ꓗꓪ ꓮꓽ ꓟꓲ ꓫꓵꓻ ꓟꓲ ꓕꓽ ꓢꓯꓸ ꓐꓬꓱꓽ ꓗꓪ ꓕꓲ ꓡꓰ ꓔꓳꓸ ꓕꓲ ꓟ ꓓꓳꓻ ꓬꓲ ꓟꓬ ꓕꓱ ꓟ ꓠꓽ ꓒꓴ ꓮꓽ ꓡ ꓣꓴ ꓓꓳ ꓬꓳ ꓫꓵꓽ ꓒꓴ ꓕꓲ ꓕ ꓟ ꓣꓴ ꓓꓳ ꓬꓳ ꓟꓬ ꓘꓳ ꓔꓯ ꓬꓲ ꓢꓲ ꓒꓽ ꓟ ꓠꓲ ꓬꓲ ꓢꓲ ꓟ ꓡꓱꓻ ꓗꓷ ꓕꓽ ꓡ ꓬꓲ ꓢꓲ ꓟ ꓗꓽ ꓔꓲ ꓗꓽ ꓖꓬꓳ ꓬꓲ ꓟꓬ ꓢꓲ ꓕꓲ ꓟ ꓥꓪ ꓣꓴ ꓪꓴꓸ ꓐꓯ ꓛꓲ ꓠꓲ ꓬꓲ ꓢꓲ ꓟ ꓙꓲ ꓙꓲ ꓕꓲ ꓕꓶꓻ ꓓꓶꓽ ꓖꓳ ꓬꓲ ꓟꓬ ꓪ ꓠꓽ ꓫꓵꓽ ꓖꓶ ꓪ ꓓꓽ ꓟ ꓫꓱ ꓫꓱ ꓕꓲ ꓡꓰ ꓗꓽ ꓥꓳ ꓥ꓿ ꓖꓳ ꓡꓱ ꓟꓲ ꓬꓲ ꓟꓬ ꓮꓽ ꓙꓵ ꓡꓱꓸꓼ ꓖꓶ ꓙꓲ ꓙꓲ ꓖꓴ ꓙꓳ ꓫꓵꓽ ꓖꓶ ꓟꓽ ꓙꓳ ꓥ꓿ ꓖꓳ ꓕꓲ ꓗꓪ ꓐꓯ ꓕꓯ ꓠꓬ ꓠꓲꓹ ꓟ ꓕꓱ ꓟ ꓔꓯ ꓫꓬꓹ ꓑꓱ ꓪ ꓠꓹ ꓟ ꓢꓲ ꓒꓽ ꓬꓰ-ꓢꓴ ꓡꓱ ꓔꓯ ꓟꓸ ꓔꓬ ꓫꓵꓽ ꓥ ꓐꓷˍ꓿ ꓖꓳ ꓡꓱ ꓠꓬꓲ ꓣꓳ ꓙꓲˍ ꓟꓲ ꓠꓲꓹ ꓟ ꓕꓱ ꓟ ꓗꓪ ꓥꓳ ꓥ꓿ ꓣꓳ ꓮꓸ ꓫꓵ ꓬꓰˍ ꓟꓲ ꓠꓲꓹ ꓟ ꓕꓱ ꓟ ꓗꓪ ꓟꓲ ꓠꓲꓹ ꓟ ꓕꓱ ꓟ ꓢꓯꓼ ꓙꓳ ꓡ ꓣꓳ ꓖꓳ ꓖꓳ ꓓꓱ ꓗꓷ ꓢꓯꓼ ꓙꓳ ꓡ ꓥ꓿ ꓪꓴꓸ ꓡꓰ ꓠꓲ ꓮꓽ ꓔꓳ ꓔꓳ ꓕꓲ ꓐꓱ ꓠꓽ ꓠꓲꓹ ꓟ ꓙꓬ ꓠꓴ ꓟꓽ ꓔꓳꓸ ꓫꓵꓽ ꓗ ꓘꓶꓸ ꓙꓬ ꓛꓱꓹ ꓙꓳˍ꓿ ꓮ ꓟꓽ ꓒꓬꓱ ꓮ ꓥ ꓫꓵꓸ ꓟꓽ ꓗꓷ ꓐꓯ ꓬꓲ ꓔꓯ ꓬꓲ ꓡ ꓔꓴ ꓠꓲꓹ ꓟ ꓐꓬ ꓓꓰꓽ ꓫꓵ ꓠꓴ ꓐ ꓡ ꓟ ꓡꓯꓼ ꓫꓴ ꓙꓳ ꓟ ꓔꓯ ꓠꓴ ꓟꓲ ꓡꓰ ꓝꓲ ꓠꓲ ꓣꓳ ꓟꓽ ꓢꓷꓸ ꓟꓽ ꓗꓴꓸ ꓟꓽ ꓙꓳ ꓐꓯ ꓟ ꓔꓯ ꓕꓲ ꓬꓲ ꓔꓯ ꓮ ꓕꓲ ꓢꓲ ꓣꓳ ꓬꓲ ꓒꓬꓱꓼ ꓡ ꓗꓷ ꓠꓲꓹ ꓟ ꓕꓲ ꓟ ꓜꓲ ꓜꓲ ꓗꓷ ꓣꓳ ꓠꓲꓹ ꓟ ꓗꓷ ꓢꓯꓼ ꓙꓳ ꓣꓳ ꓖꓳ ꓓꓱ ꓗꓷ ꓢꓯꓼ ꓙꓳ ꓕꓱ ꓡꓱ ꓗꓹ ꓫꓵ ꓥꓳ꓿ ꓖꓳ ꓡꓱ ꓠꓬꓲ ꓠꓲꓹ ꓟ ꓫꓸ ꓟꓬꓽ ꓡꓰ ꓟ ꓗꓷ ꓠꓬ ꓣꓳ ꓪꓴꓸ ꓠꓶꓸ ꓠꓲꓹ ꓟ ꓖꓳ ꓓꓱ ꓔꓯ ꓟꓲ ꓢꓯꓼ ꓐ ꓡꓰ ꓝꓲˍ ꓟ ꓟꓲ ꓕꓱ ꓡꓱ ꓙꓳ꓿ ꓖꓳ ꓡꓱ ꓠꓬꓲ ꓢꓲ ꓒꓽ ꓬꓰ-ꓢꓴ ꓡꓰ ꓠꓲꓹ ꓟ ꓫꓬꓹ ꓑꓱ ꓪ ꓠꓹ ꓟ ꓠꓲꓹ ꓟ ꓢꓲꓽ ꓫꓬ ꓢꓴ ꓠꓽ ꓪꓴ-ꓢ ꓔꓯ ꓟꓳꓻ ꓪ ꓥꓳ ꓕꓱ ꓡꓱ ꓐꓯˍ ꓥ꓿ ꓖꓳ ꓡꓱ ꓠꓬꓲ ꓟꓲ ꓠꓯ ꓗꓪ ꓢꓯꓸ ꓔꓯ ꓕꓯ ꓣꓳ ꓠꓬ ꓦꓲ ꓙꓲ ꓙꓲ ꓫꓬꓹ ꓪ ꓟ ꓟꓲ ꓙꓲˍ ꓥꓳ ꓥ꓿ ꓦꓲ ꓙꓲ ꓙꓲ ꓫꓬꓹ ꓪ ꓟ ꓟꓲ ꓙꓲˍ ꓥꓳ꓿ ꓒꓴ ꓙꓳˍ ꓟ ꓟꓲ ꓙꓲˍ ꓥꓳ꓿ ꓢꓷꓸ ꓠꓲꓹ ꓢꓳ ꓪ ꓟ ꓟꓲ ꓙꓲˍ ꓥꓳ꓿ ꓟꓬꓱꓽ ꓙꓳˍ ꓟ ꓟꓲ ꓙꓲˍ ꓥꓳ꓿ ꓖꓳ ꓡꓱˍ ꓟꓲ ꓠꓲꓹ ꓟ ꓕꓱ ꓟ ꓔꓯ ꓫꓬꓹ ꓑꓱ ꓪ ꓠꓹ ꓟ ꓠꓬ ꓮꓽ ꓙꓵ ꓕꓯ ꓢꓲ ꓣꓳ ꓚꓬꓹ ꓟ ꓥꓳ꓿ ꓕꓲ ꓧꓪꓹ ꓙꓽ ꓕꓳ ꓟꓯꓼ ꓚꓬꓹ ꓣꓲ ꓠꓴ ꓔꓱꓹ ꓠꓬꓲ ꓝꓲ ꓥ ꓗ ꓔꓳ ꓕꓱ ꓟ ꓗ ꓔꓳ ꓠꓴ ꓟ ꓕꓱ ꓤ ꓮ ꓠꓯ ꓕꓳ ꓟ ꓠꓲ ꓙꓰ-ꓣꓲ ꓟ ꓠꓲ ꓕꓲ ꓠꓬꓲ ꓕꓲ ꓠꓬꓲ ꓫꓸ ꓟꓴ ꓕꓲ ꓠꓬꓲ ꓕꓲ ꓠꓬꓲ ꓫꓸ ꓟꓴ ꓕꓽ ꓕꓯ ꓟ ꓠꓬ ꓬꓲ ꓟꓴꓽ ꓗꓪ ꓙꓰ ꓫꓵꓽ ꓟꓬ ꓕꓲ ꓟ ꓘꓳ ꓠꓬꓹ ꓐ ꓐꓱ ꓡ ꓗ ꓮ ꓕꓯ ꓟꓬ ꓕꓲ ꓟ ꓘꓳ ꓠꓬꓹ ꓠꓹ ꓟꓴꓽ ꓗꓪ ꓚꓲ ꓕꓽ ꓠꓬ ꓠꓬꓲ ꓢꓲꓽ ꓙꓳ ꓚꓬꓹ ꓠꓲ ꓒꓲ-ꓕꓱ ꓗꓴ ꓠꓯ ꓮ ꓡꓲ ꓟ ꓥ ꓐꓯ ꓕꓽ ꓥ ꓠꓯ ꓐꓯ ꓕꓽ ꓠꓴ ꓟꓴꓽ ꓗꓪ ꓓꓵꓽ ꓟꓽ ꓓ ꓮ ꓡꓲ ꓗꓷ ꓡꓰ ꓮ ꓡꓲ ꓗꓷ ꓡꓰ ꓥ ꓐꓯ ꓕꓯ ꓠꓴ ꓦꓯꓸ ꓑꓶꓽ ꓟ ꓔꓯ ꓚꓰ-ꓣꓲ ꓟ ꓔꓯ ꓠꓴ ꓫꓸ ꓟꓴ ꓠꓬꓲ ꓜꓲ ꓪ꓾ ꓠꓴ ꓖꓲ ꓢꓲ ꓠꓲ ꓠꓴ ꓠꓲꓹ ꓟ ꓫꓬꓹ ꓑꓱ ꓪ ꓢꓲ ꓐꓯ ꓠꓲ ꓟꓬ ꓕꓲ ꓟ ꓘꓳꓸ ꓫꓵꓽ ꓗ ꓔꓳ ꓥ ꓟꓲ ꓙꓳ ꓚꓰꓼ ꓥ ꓥ꓿ ꓖꓳ ꓡꓱ ꓠꓬꓲ ꓟꓴꓽ ꓗꓪ ꓛꓲ ꓥ ꓟꓲ ꓠꓲꓹ ꓟ ꓕꓲ ꓟ ꓔꓲ ꓥꓳ꓾ ꓠꓬꓲꓸ ꓟꓲ ꓣꓳ ꓟꓲ ꓠꓯ ꓗꓪ ꓢꓯꓸ ꓔꓬ ꓕꓯ ꓟꓲ ꓠꓲꓹ ꓟ ꓕꓲ ꓟ ꓘꓶꓻ ꓙꓳ ꓚꓰꓼ ꓥ꓿ ꓚꓳ ꓒꓯꓹ ꓔꓯ ꓙꓻ ꓡꓯꓽ ꓘꓳˍ ꓟꓲ ꓠꓲꓹ ꓟ ꓕꓲ ꓟ ꓔꓲ ꓥ ꓐꓷ꓿ ꓡ ꓞꓳ ꓠꓬ ꓕꓲ ꓗꓹ ꓧꓪ ꓡꓰ ꓗꓷ ꓡꓰ ꓞꓳ ꓠꓹ ꓓꓰꓽ ꓐꓲ ꓟ ꓥ꓿ ꓮꓸ ꓫꓵ ꓡꓰ ꓠ ꓑ ꓟꓽ ꓙꓳˍ ꓟ ꓡꓰ ꓫꓴꓹ ꓡꓳ ꓡꓳ ꓐꓰ ꓡꓯ ꓮ ꓠ ꓗꓪ ꓣꓳ ꓟ ꓠꓲꓹ ꓟ ꓥꓳ ꓡꓯ ꓗꓷ ꓚ ꓟ ꓠꓹ ꓟ ꓐꓯ ꓕꓽ ꓬꓲ ꓢꓯꓼ ꓟ ꓬꓲ ꓒꓵꓽ ꓟ ꓙꓲ ꓞꓲ ꓬꓰ ꓡꓯ ꓕꓱ ꓡꓱ ꓗꓹꓳ꓿ ꓮꓽ ꓘꓶꓸ ꓟ ꓐꓬꓱ ꓡꓰ ꓠꓲꓹ ꓟ ꓟ ꓕꓱ ꓡꓱ ꓗꓹ ꓕꓯ ꓠꓽ ꓮ ꓠꓯ ꓬꓲ ꓒꓵꓽ ꓟ ꓕꓱ ꓡꓱ ꓒꓵꓽ ꓔꓯ ꓐꓲ ꓖꓶ ꓐꓲ ꓡ ꓫꓵꓽ ꓥꓳ ꓞꓳ ꓤ ꓠꓬꓲ꓿ ꓳ ꓔ ꓠꓲ ꓬꓲꓼ ꓤ ꓠꓬꓲ ꓤ ꓐꓴ ꓠꓲꓹ ꓟ ꓐꓲꓽˍ ꓟ ꓠꓬ ꓮꓽ ꓓꓵ ꓢꓲ ꓒꓵꓽˍ ꓟ ꓥꓳ꓿ ꓖꓳ ꓡꓱ ꓠꓬꓲ ꓣꓳ ꓥ ꓟꓲ ꓠꓲꓹ ꓟ ꓕꓱ ꓟ ꓔꓯ ꓡꓯꓼ ꓫꓵ ꓫꓬꓹ ꓔꓱꓹ ꓪ ꓡꓰ ꓝꓲ ꓡꓯ ꓐꓰ ꓕꓱ ꓡꓱ ꓢꓯꓼ ꓖꓶ ꓠꓲꓹ ꓫꓵˍ ꓟ ꓥꓳ꓿ ꓮꓸ ꓫꓵ ꓑꓶꓸ ꓓꓴ ꓕꓱ ꓡꓱ ꓐꓯˍ ꓐꓯ ꓠꓲꓹ ꓟ ꓕꓱ ꓟ ꓮꓸ ꓫꓵ ꓑꓶꓸ ꓓꓴ ꓣꓳ ꓚꓬꓸ ꓔꓯ ꓪꓴ-ꓢ ꓖꓶ ꓠꓲꓹ ꓟ ꓕꓱ ꓟ ꓔꓯ ꓡꓯꓼ ꓫꓵ ꓟꓸ ꓔꓬ ꓫꓵꓽ ꓥ ꓐꓷˍ ꓥ꓿ ꓔꓱ ꓗꓪ ꓥꓳꓽ ꓙꓱ ꓕꓳ ꓶ 21 ꓕꓱ 20 ꓝꓲꓸ ꓗꓪ ꓗꓸ ꓠꓯꓸ ꓢꓲ ꓗꓪ ꓞꓳ ꓤ ꓠꓬ ꓚꓲ ꓛꓬ ꓬꓰˍ ꓟ ꓙꓳˍ ꓡꓳ꓿ ꓓꓴꓽ ꓙꓽˍ ꓡꓳ꓿ ꓖꓳ ꓡꓱ ꓥ ꓟꓲ ꓠꓲꓹ ꓟ ꓔꓯ ꓞꓰꓻ ꓠꓬꓲ ꓢꓴ ꓠꓽ ꓬꓲ ꓧꓳꓽ ꓧꓪꓽ ꓥ ꓡꓳ꓿ ꓮ ꓠꓯ ꓬꓲꓼ ꓤ ꓠꓬꓲ ꓤ ꓐꓴ ꓪꓴ-ꓢ ꓠꓲ ꓣꓳ ꓜꓴꓻ ꓟ ꓔꓯ ꓞꓰꓻ ꓡ ꓐꓯ ꓠꓽ ꓬꓲ ꓧꓶ ꓟ ꓡꓰ ꓗꓷ ꓡꓰ ꓟꓽ ꓢꓷ ꓥ꓿ ꓬꓴ-ꓓ ꓣꓳ ꓖꓶ ꓕꓲ ꓢꓪꓸ ꓓꓴ ꓟ ꓓꓵꓽ ꓙꓽ ꓓꓴ ꓕꓱ ꓡꓱ ꓙꓳˍ ꓥ ꓥ꓿ ꓪꓰ ꓠꓲꓹ ꓟ ꓔꓯ ꓞꓰꓻ ꓢꓴ ꓠꓬꓲ ꓪꓴ-ꓢ ꓥꓳ ꓙꓳ꓿ ꓡ ꓞꓳ ꓠꓬꓲ ꓕꓯ ꓢꓲ ꓔꓯ ꓔꓱꓹ ꓠꓬꓲ ꓥ ꓐꓯ ꓞꓶ ꓖꓬ ꓡꓯ ꓖꓳ ꓫꓵ ꓐꓯ ꓞꓶ ꓠꓯ ꓠꓯ ꓖꓳ ꓫꓵ ꓪꓴꓸ ꓞꓱꓼ ꓙꓲ ꓙꓲ ꓮ ꓠꓽ ꓡꓶꓽ ꓦ ꓪꓴꓸ ꓡꓰ ꓑꓶꓸ ꓦ ꓫꓵ ꓔꓳ ꓮ ꓠꓽ ꓡ ꓛꓲ ꓓꓵ ꓠꓲ ꓪꓴꓸ ꓠꓬꓲ ꓣꓳ ꓐꓯ ꓞꓶ ꓖꓪ ꓟ ꓠꓯ ꓒꓬꓱꓽ ꓠꓬ ꓕꓱ ꓡꓱ ꓟꓬ ꓓꓰ ꓟꓳꓻ ꓥꓳ ꓥ꓿ ꓕꓯ ꓢꓲ ꓗꓪ ꓓꓰ ꓟꓳꓻ ꓥꓳ꓿ ꓪꓴꓸ ꓡꓯ ꓟꓲ ꓠꓲꓹ ꓟ ꓠꓯꓸꓼ ꓗꓪ ꓣꓳ ꓠꓽ ꓟꓽ ꓟꓳꓻ ꓡꓯ ꓥ ꓡꓰ ꓗꓹ ꓟ ꓖꓳ ꓡꓱ ꓥ ꓟꓲ ꓪꓴ-ꓢ ꓠꓬ ꓮꓸ ꓫꓵ ꓐꓯˍ ꓠꓲꓹ ꓟ ꓔꓯ ꓞꓰꓻ ꓢꓴ ꓥ ꓡꓳ ꓕꓱ ꓡꓱ ꓐꓯˍ꓿ ꓣꓳ ꓶꓻ ꓤ ꓪꓴꓽˍ ꓔꓯ ꓮꓸ ꓫꓵ ꓗꓪ ꓐꓰ ꓞꓰꓻ ꓧꓪꓽ ꓪꓴꓽˍ ꓔꓯ ꓞꓰꓻ ꓓꓴ ꓗꓪ ꓐꓰ ꓞꓰꓻ ꓟꓽ ꓥ꓿ ꓢꓴ ꓔꓯ ꓡꓰ ꓟꓬꓽ ꓠꓬꓲ ꓡꓰ ꓞꓰꓻ ꓟꓽ ꓙꓲ꓾ ꓣꓳ ꓡꓰ ꓟꓬꓽ ꓠꓬꓲ ꓡꓰ ꓞꓰꓻ ꓟꓽ ꓙꓲ꓿ ꓬꓲ ꓡꓲꓽ ꓡꓳ ꓚ ꓞꓲ ꓧꓶ ꓐꓰ ꓞꓲ ꓧꓶ ꓘꓴꓽ ꓠꓯꓸꓼ ꓗꓪ ꓢꓰꓼ ꓘꓰꓼ ꓙꓳˍ ꓠꓬꓲ ꓞꓲ ꓧꓶ ꓙꓳˍ ꓠꓬꓲ ꓞꓲ ꓧꓶ ꓘꓴꓽ ꓗꓪ ꓞꓰꓻ ꓠꓹ ꓠꓴ ꓫꓵꓽ ꓘꓶꓽ ꓫꓵꓽ ꓘꓰꓼ ꓞꓰꓻ ꓢꓲ ꓠꓽ ꓟꓽ ꓟꓽ ꓠꓵ ꓡ ꓟ ꓟꓽ ꓓꓰꓽ ꓖꓳ ꓐꓯ ꓡ ꓥꓳ ꓟ ꓥ꓿ ꓖꓳ ꓡꓱ ꓠꓬꓲ ꓠꓲꓹ ꓠꓹ ꓟ ꓬꓲꓼ ꓤ ꓠꓬꓲ ꓤ ꓐꓴ ꓮ ꓡꓲ ꓥ ꓟꓲ ꓠꓲꓹ ꓟ ꓔꓯ ꓞꓰꓻ ꓪ ꓡꓰ ꓢꓴ ꓠꓬ ꓣꓳ ꓐꓹ ꓐ ꓪꓴ-ꓢ ꓥꓳ꓿ ꓐꓹ ꓐ ꓪꓴ-ꓢ ꓠꓬ ꓣꓳ ꓠꓲꓹ ꓟ ꓔꓯ ꓞꓰꓻ ꓠꓬꓲ ꓔꓬ ꓡꓳ ꓕꓱ ꓡꓱ ꓐꓯˍ꓿ ꓬꓲꓼ ꓤ ꓠꓬꓲ ꓤ ꓐꓴ ꓕꓲ ꓧꓪꓹ ꓧꓪ ꓣꓳ ꓖꓶ ꓙꓲˍ ꓟ ꓟꓲꓽ ꓟ ꓮꓽ ꓘꓶꓸ ꓢꓯꓼ ꓓꓵ ꓮꓸ ꓐꓶꓹ ꓑꓶ ꓡ ꓖꓳ ꓠꓯ ꓟꓽ ꓥ꓾ ꓮꓸ ꓐꓶꓹ ꓓꓯ ꓡ ꓖꓳ ꓠꓯ ꓣꓳ ꓖꓶ ꓮꓸ ꓫꓵ ꓖꓶ ꓢꓯꓼ ꓕꓵꓼ ꓮꓸ ꓫꓵ ꓖꓶ ꓠꓲꓹ ꓟ ꓡꓱ ꓡ ꓮ ꓠꓯ ꓕꓲ ꓟ ꓙꓲˍ ꓟ ꓔꓯ ꓟꓳꓸ ꓓꓯ ꓡ ꓟ ꓪꓴ-ꓢ ꓖꓶ ꓕꓲ ꓣꓳ ꓞꓳ ꓕꓲ ꓟ ꓖꓶ ꓟ ꓕꓱ ꓡꓱ ꓓꓯ ꓡ ꓟ ꓔꓯ ꓔꓱꓹ ꓠꓬꓲ ꓟ ꓫꓱ ꓫꓱ ꓮ ꓕꓲ ꓟ ꓓꓯ ꓡ ꓟ ꓐꓯ ꓪ ꓫꓱ ꓫꓱ ꓪꓴ-ꓢ ꓗ ꓡꓰ ꓡꓰ ꓟꓳꓻ ꓡꓰ ꓢꓲ ꓗ ꓖꓳ ꓡꓱ ꓟꓲ ꓪꓴ-ꓢ ꓐꓯ ꓠꓬꓲ ꓠꓲꓹ ꓟ ꓔꓯ ꓞꓰꓻ ꓢꓴ ꓠꓬꓲ ꓪꓴ-ꓢ ꓥ ꓡꓳ ꓐꓰ ꓣꓳ ꓔꓯ ꓕꓱ ꓡꓱ ꓐꓯ ꓖꓶ ꓡ ꓥ꓿ ꓮ ꓠꓱ ꓗꓪ ꓪꓽ ꓝꓲ ꓒ ꓓꓰꓽ ꓙꓳˍ ꓥ꓿ ꓬꓲ ꓟꓬꓱ ꓠꓬ ꓐꓲ-ꓡꓶ-ꓕꓲ-ꓫ-ꓤ꓾ ꓐꓲ-ꓡꓶ-ꓕꓲ-ꓫ-ꓤ ꓕꓱ ꓕꓲ ꓣꓳ ꓟ ꓙ ꓖꓴ ꓟ ꓗꓪ ꓔꓯ ꓡꓳꓸ ꓠꓬꓲ ꓢꓯꓼ ꓠꓲ ꓕꓱ ꓗꓪ ꓐꓲ-ꓡꓶ-ꓕꓲ-ꓫ-ꓤ ꓕꓱ ꓕꓲ ꓣꓳ ꓠꓬ ꓠꓱ-ꓐꓴ-ꓘꓹ-ꓠꓲ-ꓤ ꓬꓲ ꓤ ꓥ ꓕꓱ ꓡꓱ ꓐꓯˍ ꓢꓲꓽ ꓫꓬ ꓕꓳ ꓗꓪ ꓐꓳ ꓔ꓿ ꓪ ꓕꓯ ꓠꓬ ꓠꓱ-ꓐꓴ-ꓘꓹ-ꓠꓲ-ꓤ ꓦꓬꓼ ꓠꓬꓲ ꓗꓪ ꓠꓬ ꓬꓲ-ꓢꓷ-ꓡꓰ ꓟꓵꓽ ꓗꓪ ꓐꓰ ꓮ ꓡꓯ ꓢꓲꓽ ꓫꓬ ꓦꓲ ꓗꓪ ꓣꓱꓽˍ ꓟ ꓡꓴ ꓗꓶꓸ ꓒꓴ ꓡꓴ ꓗꓶꓸ ꓫꓵꓻ ꓡꓴ ꓗꓶꓸ ꓣꓱꓽ ꓓꓴ ꓬꓲ ꓫꓵꓹ ꓙꓲ ꓐꓯ ꓖꓴ ꓟ ꓓꓳ ꓐ-ꓐꓲ-ꓡꓴ ꓗꓪ ꓔꓯꓹ ꓣꓳ ꓣꓳ ꓖꓳ ꓕꓯ ꓠꓬ ꓬꓲ ꓑ ꓟ ꓖꓶ ꓫꓵꓻ ꓪ꓿ ꓮ ꓕꓯ ꓬꓲ ꓤ ꓕꓲ ꓑ ꓑꓲ ꓕꓯ ꓐꓲ-ꓡꓶ-ꓫ-ꓤ ꓕꓲ ꓑ ꓛꓲ ꓕꓯ ꓠꓬ ꓬꓲ ꓠꓬ ꓔꓯ ꓢꓲꓽ ꓫꓬ ꓦꓲ ꓗꓪ ꓟ ꓡꓳ ꓗꓶꓸ ꓓꓴ ꓣꓳ ꓡꓯ꓾ ꓔꓱ ꓗꓪ ꓤ ꓟꓶ ꓒꓬꓸ ꓐꓰ ꓗꓹ ꓛꓲ ꓡꓯ꓾ ꓜꓽ ꓠꓬꓲ ꓡꓯ꓾ ꓓꓳ ꓠꓬꓲ ꓡꓯ꓾ ꓗꓹ ꓛꓲ ꓡꓯ ꓐꓯ ꓢꓲ ꓗꓲꓽ ꓗꓵꓽ ꓗꓲꓽ ꓗꓵꓽ ꓠꓴ ꓓꓳ ꓥꓪ ꓬꓲꓼ ꓠꓲ ꓗꓹ ꓛꓲ ꓗꓹ ꓓꓻ ꓬꓰ ꓕꓽ ꓮ ꓡꓲ ꓗꓷ ꓡꓰ ꓐꓯ꓿ ꓳ ꓦꓳ꓾ ꓠꓬꓲ ꓗꓪ ꓕꓳ ꓚꓳ ꓟ ꓖꓯ ꓡꓰ ꓐꓳ ꓡꓳ ꓙꓲ ꓟ ꓟ ꓕꓲ ꓕꓳ ꓚꓳ ꓟ ꓠꓽ ꓖꓯ ꓡꓰ ꓡꓰ ꓐꓳ ꓡ꓿ ꓵ ꓠꓽ ꓵ ꓗꓴꓷ ꓟꓸ ꓟꓲꓽ ꓟꓽ ꓢꓷ꓿ ꓟꓳꓻ ꓠꓽ ꓟꓳꓻ ꓮꓸ ꓫꓵ ꓐꓳˍ ꓡꓰ ꓟꓽ ꓢꓷ꓿ ꓔꓱ ꓗꓪ ꓕꓱ ꓡꓱ ꓐꓳˍ ꓙꓰ ꓕꓲ ꓗꓷ ꓛꓲ ꓟ ꓗꓪ ꓐꓳˍ ꓓꓴ ꓟ ꓠꓬ ꓟꓲ-ꓠꓲ ꓟꓲ-ꓠꓲ ꓕꓶꓻ-ꓘꓶꓻ-ꓡ ꓒꓲ-ꓣ-ꓢꓷ ꓕꓱ ꓡꓱ ꓐꓳ ꓔ ꓙꓳ꓿ ꓮꓸ ꓫꓵ ꓐꓳˍ ꓡꓰ ꓟꓽ ꓢꓷ꓿ ꓵ ꓠꓽ ꓵ ꓗꓳꓸ ꓬꓲ ꓟꓸ ꓟꓲ ꓮꓸ ꓫꓵ ꓐꓯ ꓔꓬ ꓟꓽ ꓢꓷ꓿ ꓮꓽ ꓟ ꓐꓳ ꓩꓴ ꓡ ꓡꓰ ꓟꓽ ꓢꓷ꓿ ꓮ ꓕꓯ ꓠꓬ ꓪꓴ-ꓢ ꓬꓲ ꓡ ꓞꓳ ꓓ-ꓠꓲ-ꓡꓲ ꓡꓰ ꓘꓴꓻ ꓔꓯꓹ ꓡ ꓢꓲ ꓠꓲ ꓫꓵꓽ ꓪꓴ ꓕꓱ ꓟ ꓔꓯ ꓜꓯꓽ ꓝꓲˍ ꓙꓳ꓿ ꓫꓵꓽ ꓪꓴ ꓕꓱ ꓟ ꓔꓯ ꓢꓪꓸ ꓠꓬꓲ ꓝꓲˍ ꓙꓳ꓿ ꓵ ꓢꓯꓸ ꓬꓲ ꓟꓸ ꓟꓲ ꓒꓶꓻ ꓠꓬ ꓬꓲ ꓐꓱ ꓟꓽ ꓙꓲˍ ꓟ ꓓꓳꓽ ꓟꓽ ꓧꓹ ꓟ ꓓꓳꓽ ꓐꓯ ꓖꓶ ꓠ ꓗꓷ ꓡꓰꓳ꓿ ꓕꓱ ꓗꓪ ꓐꓯ ꓠꓬ ꓡꓰ ꓐꓯˍ꓾ ꓕꓱ ꓗꓪ ꓐꓯ ꓠꓬ ꓟꓲ-ꓠꓲ ꓟꓲ-ꓠꓲ ꓐꓯˍ ꓟ ꓠꓬ ꓪꓴ-ꓢ ꓡꓰ ꓠꓴ ꓗꓴꓷꓼ ꓦꓬꓼ ꓠꓬꓲ ꓔꓯ ꓵ ꓢꓲ ꓠꓲ ꓡꓳꓹ ꓬꓰ ꓙꓳ ꓕꓱ꓾ ꓟꓳꓼ ꓬꓳꓸ ꓗꓹ ꓬꓳ꓾ ꓮꓯꓸ-ꓢꓲ-ꓑ-ꓬ ꓗꓹ ꓬꓳ ꓙꓳ ꓕꓱ꓾ ꓡ ꓞꓳ ꓜꓶꓻ ꓕꓲ ꓣꓳ ꓟ ꓫꓸ ꓠꓯ ꓠꓴ ꓮ ꓡꓲ ꓐꓯ ꓠꓴ ꓫꓬꓹ ꓥꓳ ꓐꓯ ꓓꓽ ꓣꓳ ꓗꓹ ꓛꓲ ꓓꓴ ꓣꓳ ꓮ ꓟꓶ ꓡꓰ ꓗꓹ ꓛꓲ ꓢꓲ ꓟꓽ ꓙꓳ ꓡꓯ꓿ ꓠꓴ ꓜꓶꓻ ꓦꓬꓼ ꓠꓬꓲ ꓟ ꓠꓬ ꓖꓴ ꓬꓰ ꓙꓳ꓾ ꓟꓳꓼ ꓬꓳꓸ ꓗꓹ ꓬꓰ ꓙꓳ꓾ ꓮꓯꓸ-ꓢꓲ-ꓑ-ꓬ ꓗꓹ ꓬꓰ ꓙꓳ꓿ ꓣꓳ ꓡꓰ ꓢꓶꓹ ꓢꓶ ꓡꓳ ꓢꓶ ꓟ ꓬꓲ ꓠꓬꓲ ꓬꓲ ꓦꓬꓼ ꓠꓬꓲ ꓟ ꓮꓽ ꓧꓳ ꓕꓲ ꓠꓽ ꓠꓴ ꓜꓽ ꓑꓶꓸ ꓜꓽ ꓑꓶꓸ ꓟ ꓬꓲ ꓠꓻ ꓬꓲ ꓠꓻ ꓓꓵꓽ ꓡ ꓥꓳ ꓡ ꓗꓹ ꓢꓴ ꓔꓯ ꓙ ꓔ ꓟ ꓡꓳ ꓚ ꓧꓹ ꓙꓬ ꓟꓸ ꓒ ꓕꓲ ꓣꓳ ꓠꓬ ꓠꓬꓲ ꓘꓳꓼ ꓙ ꓣꓳ ꓫꓵꓽ ꓠꓯ ꓞꓲꓽ ꓟ ꓖꓶ ꓡ ꓗꓷ ꓚ ꓧꓪ ꓮ ꓡꓲ ꓟ ꓥ ꓢꓲ ꓬꓲ ꓘꓳꓼ ꓙ ꓟ ꓣꓳ ꓟꓽ ꓓ ꓥ ꓣꓳ ꓟꓽ ꓓ꓿ ꓖꓳ ꓡꓱ ꓠꓬꓲ ꓕꓲ ꓗꓪ ꓐꓯ ꓠꓬꓲ ꓪ ꓔꓲ ꓕꓲ ꓣꓳ ꓔꓯ ꓪ ꓔꓲꓳ꓾ ꓠꓴ ꓜꓶꓻ ꓦꓬꓼ ꓠꓬꓲ ꓕꓱ ꓟ ꓠꓬ ꓡꓰ ꓐꓯ ꓬꓲ ꓘꓳꓼ ꓖꓳ ꓡꓱ ꓙꓳ꓾ ꓬꓲ ꓠꓬꓲ ꓖꓳ ꓡꓱ ꓙꓳ꓾ ꓠꓴ ꓔꓯ ꓪꓴ-ꓢ ꓡꓰ ꓓꓶ ꓗꓷ ꓙꓳ ꓕꓱ ꓠꓴ ꓦꓬꓼ ꓠꓬꓲ ꓜꓶꓻ ꓟ ꓗꓹ ꓛꓲ ꓓꓴ ꓮꓽ ꓟꓽ ꓙꓳ ꓟ ꓝꓮꓲ ꓠꓬ ꓮꓸ ꓫꓵ ꓐꓯ ꓢꓲ ꓕꓲ ꓘꓶꓻ ꓡ ꓐꓯ ꓟ ꓠꓬ ꓞꓰꓻ ꓓꓴ ꓡꓰ ꓠꓴ ꓔꓯ ꓞꓰꓻ ꓠꓬꓲ ꓕꓯ ꓠꓴ ꓠꓽ ꓛ ꓡꓰꓳ ꓡꓯꓼ ꓟꓽ ꓛꓵ ꓡꓰꓳ꓿ ꓪꓴ-ꓢ ꓟꓬ ꓢꓶꓽ ꓗꓪ ꓐꓰ ꓪꓴ-ꓢ ꓙꓽ ꓗꓸ ꓗꓪ ꓐꓰ ꓪꓴ-ꓢ ꓔꓱꓹ ꓠꓬꓲ ꓔꓱꓹˍ ꓟ ꓬꓲ ꓚꓱꓹ ꓗꓪ ꓐꓰ ꓟꓽ ꓬꓯꓼ ꓡꓰꓳ ꓙꓳ꓾ ꓞꓰꓻ ꓡꓰꓳ ꓙꓳ꓾ ꓙꓲˍ ꓟ ꓞꓰꓻ ꓡꓰꓳ꓾ ꓟꓽ ꓙꓲˍ ꓟ ꓟꓬꓽ ꓡꓰꓳ ꓙꓳ꓿ ꓖꓳ ꓡꓱ ꓠꓬꓲ ꓬꓲ ꓟꓶꓽ ꓗꓪ ꓡꓰ ꓗꓷ ꓡꓰ ꓪ꓿ ꓬꓲ ꓟꓶꓽ ꓗꓪ ꓠꓬ ꓟꓲ-ꓓꓲ-ꓒ-ꓫꓬ ꓡꓰ ꓐ-ꓐꓲ-ꓡꓶ ꓔꓯ ꓓꓶꓽ ꓡ ꓢꓲ ꓖꓳ ꓦꓬꓼ ꓠꓬꓲ ꓛꓲˍ ꓐ-ꓐꓲ-ꓡꓶ ꓡꓰ ꓟꓽ ꓙꓳ ꓡꓰꓳ꓿ ꓟꓲ-ꓓꓲ-ꓒ-ꓫꓬ ꓡꓰ ꓧꓪ ꓡꓰꓳ꓿ ꓪ ꓔꓲ ꓔꓯˍ ꓟꓲ ꓖꓳ ꓦꓬꓼ ꓠꓬꓲ ꓗꓪ ꓢꓰꓼ ꓗꓷꓳ ꓐꓰ ꓓ-ꓠꓲ-ꓡꓲ ꯊꓳ ꓶ 5 ꓕꓱ 30 ꓝꓲ ꓗꓪ ꓕꓱ ꓡꓱ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓠꓽ ꓪ ꓔꓲ ꓔꓯ ꓡꓰ ꓞꓰꓻ ꓠꓬꓲ ꓫꓵꓽ ꓟꓽ ꓥ ꓐꓯ ꓡꓯ꓿ ꓞꓳ ꓤ ꓥ ꓔ ꓑꓳꓸ ꓔꓯ ꓞꓰꓻ ꓔꓬ ꓟ ꓢꓲ ꓪ ꓔꓲ ꓠꓽ ꓙꓲꓻ ꓗꓪ ꓔꓬ ꓟ ꓑꓳꓸ ꓓꓴ ꓪ ꓔꓲ ꓕꓱ ꓡꓱ ꓗꓷ ꓡꓰ ꓙꓳ ꓐꓯ ꓕꓽ ꓣꓳ ꓖꓶ ꓙꓳ ꓗ ꓢꓳ ꓑ ꓙꓽ ꓢꓴ ꓟꓸ ꓟꓲ ꓢꓳ ꓢꓴ ꓣꓳ ꓐꓱ ꓙꓳ ꓗ ꓖꓶ ꓓꓴ ꓥ ꓡꓯ ꓟ ꓥ꓿ ꓪ ꓔꓲ ꓕꓲ ꓣꓳ ꓟ ꓕꓱ ꓡꓱ ꓗꓷ ꓡꓰ ꓙꓳ ꓐꓯ ꓕꓽ ꓣꓳ ꓑ ꓫꓬꓼ ꓗꓷ ꓗꓷ ꓡꓰ ꓗꓪ ꓟ ꓣꓳ ꓧꓪ ꓠꓹ ꓫꓵꓹ ꓟ ꓥ꓿ ꓣꓳ ꓕꓱ ꓡꓱ ꓐꓯ ꓠ ꓔ ꓥꓳ꓿ ꓪ ꓔꓲ ꓕꓱ ꓡꓱ ꓕꓱ ꓡꓱ ꓗꓷ ꓡꓰ ꓕꓯ ꓠꓽ ꓣꓳ ꓠꓽ ꓑ ꓫꓬꓼ ꓥ ꓫꓵꓽ ꓠꓲ ꓣꓳ ꓮ ꓧꓪ ꓪ ꓜꓲ ꓙ ꓟꓳ ꓓ ꓣꓳ ꓔꓯ ꓧꓪ ꓛꓲ ꓓꓴ ꓟꓸ ꓟꓲ ꓣꓳ ꓔꓯ ꓐꓯ ꓖꓶ ꓡ ꓪ ꓫꓵꓽ ꓟꓸ ꓖꓶ ꓡ ꓪ ꓫꓵꓽ ꓐꓯ ꓘꓶ ꓕꓲ ꓟ ꓥꓳ꓿ ꓠꓲꓹ ꓠꓴ ꓟ ꓬꓲꓼ ꓤ ꓠꓬꓲ ꓤ ꓐꓴ꓿ ꓖꓳ ꓡꓱ ꓠꓬꓲ ꓔꓯ ꓗꓪ ꓪ ꓔꓲ ꓐꓲ-ꓡꓲ-ꓫ-ꓜ ꓬꓲ ꓜꓶ ꓦꓬꓼ ꓠꓬꓲ ꓐꓰ ꓬꓲ ꓗꓴꓷꓼ ꓠꓬꓲ ꓡꓳꓹ ꓬꓰ ꓟ ꓠꓬꓲ ꓪꓴ-ꓢ ꓞꓰꓻ ꓓꓴ ꓔꓯ ꓞꓰꓻ ꓔꓯ ꓟꓽ ꓙꓲ ꓟ ꓞꓰꓻ ꓟꓬꓽ ꓡꓰ ꓟ ꓑꓶꓸ ꓓꓴ ꓪꓴ-ꓢ ꓣꓱꓽ ꓟꓽ ꓠ ꓔꓯ ꓬꓲ ꓗꓴꓷꓼ ꓥ ꓟꓲ ꓡꓳꓹ ꓬꓰ꓾ ꓬꓲ ꓜꓶ ꓥ ꓟꓲ ꓡꓳꓹ ꓬꓰ ꓐꓯ ꓟ ꓔꓯ ꓕꓱ ꓡꓱ ꓡꓳꓸ ꓟꓳ ꓥꓳ꓿ ꓖꓳ ꓡꓱ ꓠꓬꓲ ꓠꓹ ꓟ ꓬꓲꓼ ꓤ ꓠꓬꓲ ꓤ ꓐꓴ ꓠꓬꓲꓸ ꓟꓲ ꓣꓳ ꓔꓯ ꓡꓰ ꓣꓳ ꓡꓰ ꓞꓰꓻ ꓠꓬꓲ ꓕꓯ ꓣꓳ ꓡꓰ ꓮ ꓡꓲ ꓫꓵꓽ ꓗꓪ ꓐꓰ ꓣꓳ ꓔꓯ ꓞꓰꓻ ꓧꓪ ꓠꓽ ꓔ ꓣꓳ ꓡꓰ ꓮ ꓟꓶ ꓘꓳ-ꓑꓲ-ꓔ ꓗꓽ ꓠꓬꓲ ꓢꓴ ꓙꓽ ꓪ ꓠꓶꓸ ꓗꓽ ꓠꓬꓲ ꓢꓴ ꓠꓬ ꓮꓽ ꓙꓵ ꓢꓷꓸ ꓥ ꓕꓱ ꓗꓪ ꓮꓽ ꓟꓬꓹ ꓕꓲ ꓐꓱ ꓙꓳ ꓘꓳ-ꓑꓲ-ꓔ ꓗꓽ ꓠꓬꓲ ꓢꓴ ꓘꓳ-ꓑꓲ-ꓔ ꓙꓽ ꓕꓲ ꓟ ꓗꓳ-ꓑꓲ-ꓔ ꓙꓽ ꓕꓲ ꓟ ꓠꓬ ꓟꓽ ꓠꓽ ꓠꓽ ꓮꓸ-ꓓꓯ ꓬꓰ ꓠꓽ ꓔ ꓬꓲ ꓔꓯ ꓑꓶꓸ ꓛꓲ ꓪꓰ-ꓣꓷ-ꓢ ꓮꓽ ꓘꓶꓸ ꓓꓵꓽ ꓡ ꓟ ꓑꓶꓸ ꓓꓴ ꓟꓽ ꓠꓽ ꓠꓽ ꓟꓽ ꓠꓽ ꓠꓽ ꓮꓸ-ꓓꓯ ꓬꓰ ꓠꓽ ꓔ ꓫꓵꓽ ꓟꓸ ꓒ ꓒꓲ ꓠꓲꓽ ꓟꓴ ꓡꓰ ꓠꓬꓲ ꓢ ꓧꓪ ꓙꓲ ꓮꓸ-ꓓꓯ ꓬꓰ ꓬꓰ ꓒꓲ ꓙ ꓮꓸ ꓫꓵ ꓐꓴ ꓓꓴ ꓬꓲ ꓕꓯ-ꓡꓲ-ꓩꓴ ꓗꓷ ꓫꓵ ꓬꓲ ꓘꓳ-ꓑꓲ-ꓔ ꓟ ꓬꓲ ꓢꓯꓼ ꓟ ꓐꓽ ꓡꓳ ꓡ ꓗ ꓑꓶꓸ ꓛꓲ ꓓꓴ ꓬꓲ ꓫꓵꓹ ꓙꓽ ꓟꓯꓸ ꓔꓲ ꓡꓰ ꓔꓯ ꓬꓲ ꓕꓳ ꓕꓲ ꓠꓬꓲ ꓗꓲꓽ ꓗꓽ ꓗꓲꓽ ꓗꓽ ꓕꓳ ꓔ ꓐꓯ ꓬꓲ ꓟꓲꓽ ꓟ ꓘꓶꓸ ꓬꓰ ꓟꓽ ꓘꓴ ꓔꓯ ꓮꓸ-ꓓꓯ ꓬꓰ ꓠꓽ ꓔ ꓡꓳ ꓟꓶ ꓥ꓿ ꓮꓸ-ꓓꓯ ꓬꓰ ꓟ ꓠꓬ ꓘꓳ-ꓑꓲ-ꓔ ꓕꓱ ꓟ ꓙꓲ ꓡ ꓠꓹ ꓟ ꓐꓱ ꓶ꓾ ꓬꓲ ꓢꓯꓼ ꓕꓶꓻ ꓡ ꓠꓹ ꓟ ꓐꓱ ꓶ꓾ ꓬꓲ ꓐꓶꓻ ꓗ ꓡꓰ ꓗꓷ ꓕꓴ ꓟꓽ ꓘꓴ ꓔꓯ ꓬꓲ ꓙꓽ ꓕꓲ ꓟ ꓝꓲ ꓔꓯ ꓔꓶ ꓗꓷ ꓔꓯ ꓔꓶꓽ ꓔꓶꓽ ꓔꓶ ꓮꓸ ꓓꓲꓽ ꓕꓶꓻ ꓠ ꓕꓲ ꓑꓲꓼ ꓡ꓿ ꓘꓳ-ꓑꓲ-ꓔ ꓡꓰ ꓘꓳ-ꓑꓲ-ꓔ ꓡꓰ ꓮꓸ-ꓓꓯ ꓬꓰ ꓕꓯ ꓠꓬ ꓣꓳ ꓪꓴ-ꓢ ꓤ ꓠꓱ ꓐꓴ ꓥ ꓟꓲ ꓮꓸ-ꓓꓯ ꓕꓲ ꓟ ꓟꓽ ꓬꓰ ꓟꓽ ꓓ꓿ ꓬꓲꓼ ꓤ ꓠꓬꓲ ꓤ ꓐꓴ ꓮꓸ-ꓓꓯ ꓕꓲ ꓟ ꓠꓬ ꓮꓽ ꓟꓯ ꓬꓰ ꓝꓲ ꓣꓳ ꓬꓰ ꓠ ꓔ ꓥꓳ ꓡꓯ ꓢꓴ ꓠꓬ ꓟꓽ ꓬꓰ ꓡ ꓟ ꓥ꓿ ꓣꓳ ꓔꓯ ꓣꓳ ꓮꓸ-ꓓꓯ ꓬꓰ ꓠ ꓔ ꓥꓪ ꓫꓸ ꓕꓱ ꓜꓳꓽ ꓡꓯ꓾ ꓥꓪ ꓫꓱꓽ ꓜꓳꓽ ꓡꓯ꓾ ꓥꓪ ꓐꓯ ꓞꓳ ꓔꓯ ꓐꓯ ꓞꓳ ꓡꓰ ꓢꓴ ꓔꓯ ꓟꓽ ꓒꓵꓽ ꓟ ꓐꓯ ꓗꓷ ꓬꓴ-ꓓ ꓣꓳ ꓮꓸ ꓓꓯ ꓬꓲ ꓠꓽ ꓔ ꓥ꓿ ꓖꓳ ꓡꓱ ꓠꓬꓲ ꓣꓳ ꓔꓯ ꓠꓲꓹ ꓟ ꓟꓽ ꓙꓲˍ ꓟ ꓔꓯ ꓞꓲꓼ ꓫꓵ ꓡꓰ ꓠꓴ ꓟ ꓮꓸ ꓓꓯ ꓬꓲ ꓠꓽ ꓟ ꓗꓪ ꓣꓱꓽ ꓬꓯꓼˍ ꓟ ꓠꓽ ꓢꓲ ꓒꓽ ꓬꓰ-ꓢꓴ ꓬꓲ ꓒꓵꓽˍ ꓟ ꓫꓵꓽ ꓗꓪ ꓐꓰ ꓪꓴ-ꓢ ꓬꓲ ꓐꓯ ꓘꓶꓽ ꓕꓲ ꓟ ꓗꓪ ꓐꓰ ꓮ ꓡꓲ ꓥꓳ꓿ ꓬꓰ-ꓢꓴ ꓫꓵꓽ ꓗꓪ ꓐꓰ ꓣꓳ ꓔꓯ ꓞꓲꓽ ꓖꓽ ꓡ ꓟ ꓗꓪ ꓐꓰ ꓪꓴ-ꓢ ꓐꓯ ꓘꓶꓽ ꓔꓯ ꓪꓴ-ꓢ ꓐꓯ ꓘꓶꓽ ꓔꓯ ꓣꓳ ꓢꓳꓺˍ ꓟ ꓗꓪ ꓐꓰ ꓪꓴ-ꓢ ꓐꓯ ꓘꓶꓽ ꓔꓯ ꓣꓳ ꓠꓲꓹ ꓟ ꓗꓪ ꓗꓶ ꓔ ꓟ ꓗꓪ ꓐꓰ ꓣꓳ ꓔꓯ ꓣꓳ ꓦ ꓕꓲ ꓑꓳ ꓣꓳ ꓔꓯ ꓮꓸ ꓓꓯ ꓗꓷ ꓡꓰ ꓝꓲ ꓣꓳ ꓔꓯ ꓠꓲꓹ ꓟ ꓙꓲˍ ꓟ ꓧꓹ ꓟ ꓒꓬꓱꓼ ꓡ ꓝꓲˍ꓿ ꓖꓳ ꓡꓱ ꓠꓬꓲ ꓪꓴ-ꓢ ꓤ ꓠꓱ ꓐꓴ ꓠꓬ ꓮ ꓡꓲ ꓐꓯ ꓬꓲ ꓐꓲꓽ ꓟ ꓠꓯ ꓗꓳꓸ ꓬꓲ ꓢꓲ ꓕꓱ ꓡꓱ ꓗꓳ ꓑꓳꓸ ꓫꓵꓽ ꓐꓯˍ ꓠꓬꓲ ꓠꓽ ꓬꓲ ꓫꓵꓼ ꓒꓬꓱꓼ ꓡ ꓡꓳ꓿ ꓣꓱꓽ ꓠꓬꓲꓳ ꓟ ꓠꓬꓲꓳ ꓬꓲ ꓫꓵꓼ ꓣꓳ ꓔꓯ ꓒꓬꓱꓼ ꓡ ꓝꓲˍ꓿ ꓮꓸ ꓫꓵ ꓐꓴ ꓓꓴ ꓢꓲ ꓒꓽ ꓬꓰ-ꓢꓴ ꓗꓪ ꓐꓰ ꓬꓲ ꓫꓵꓼ ꓒꓬꓱꓼ ꓡ ꓝꓲ ꓐ ꓡ ꓥ꓿ ꓟꓲ ꓠꓯ ꓡ ꓣꓳ ꓔꓯ ꓬꓲ ꓫꓵꓼ ꓒꓬꓱꓼ ꓡ ꓝꓲ ꓠꓲꓹ ꓟ ꓫꓵ ꓮꓸ ꓫꓵ ꓗꓷ ꓬꓲ ꓐꓲꓽ ꓟ ꓗꓪ ꓗꓹ ꓛꓲ ꓮꓸ ꓫꓵ ꓗꓷ ꓬꓲ ꓐꓲꓽ ꓟ ꓗꓪ ꓠꓲꓹ ꓘꓪ ꓫꓵ ꓐꓯ ꓟ ꓟꓲ ꓠꓯ ꓠꓽ ꓕꓱ ꓡꓱ ꓟꓸ ꓫꓵ ꓥꓳ꓿ ꓖꓳ ꓡꓱ ꓟꓲ ꓪꓴ-ꓢ ꓕꓱ ꓕꓲ ꓣꓱ ꓠꓬ ꓣꓳ ꓔꓯ ꓮ ꓡꓲ ꓗꓷ ꓙꓲˍ ꓟ ꓒꓬꓱꓼ ꓡ ꓝꓲ ꓧꓹ ꓟ ꓒꓬꓱꓼ ꓡ ꓝꓲ ꓣꓳ ꓔꓯ ꓮꓸ ꓓꓯꓼ ꓟꓲ ꓮꓸ ꓓꓯꓼ ꓒꓬꓱꓼ ꓡ ꓝꓲ ꓣꓳ ꓔꓯ ꓙꓲˍ ꓟ ꓠꓬꓲ ꓠꓬꓲ ꓣꓱꓽ ꓠꓬꓲ ꓧꓹ ꓟ ꓒꓬꓱꓼ ꓡ ꓠꓹ ꓟ ꓐꓱ ꓪꓴ-ꓢ ꓣꓳ ꓔꓯ ꓕꓱ ꓡꓱ ꓠꓲꓹ ꓫꓵˍ ꓫꓵ ꓥꓳ꓿ ꓡꓴꓽ ꓘꓹ ꓕꓳ ꓶ 16 ꓕꓱ 15 ꓝꓲ ꓗꓪ ꓵ ꓡꓯ꓿ ꓡꓴꓽ ꓘꓹ ꓕꓳ ꓶ 16 ꓕꓱ 15 ꓝꓲ ꓕꓱ ꓗꓪ ꓕꓱ ꓡꓱ ꓐꓯˍ꓿ ꓬꓰ-ꓢꓴ ꓡꓰ ꓬꓲ ꓪꓽ ꓔꓯ ꓠꓴ ꓪꓽ ꓠꓬ ꓞꓳ ꓤ ꓟꓲꓽ ꓙꓬ ꓗꓪ ꓚꓲ ꓛꓬ ꓠꓽ ꓔꓱꓹ ꓜꓳꓽ ꓢꓴ ꓥ ꓟ ꓟꓳꓸ ꓖꓶ ꓢꓴ ꓐꓴ ꓥ ꓡꓳ꓿ ꓖꓳ ꓡꓱ ꓥ ꓟꓲ ꓠꓴ ꓪꓽ ꓠꓲꓹ ꓟ ꓔꓯ ꓪꓴ-ꓢ ꓢꓷꓸˍ ꓡꓳ꓿ ꓕꓱ ꓗꓪ ꓖꓶ ꓠꓲꓹ ꓟ ꓔꓯ ꓢꓷꓸˍ ꓠꓯ ꓢꓴ ꓠꓬ ꓪꓴ-ꓢ ꓥꓳ ꓕꓱ ꓡꓱ ꓐꓯˍ ꓥ꓿ ꓞꓳ ꓤ ꓡꓰ ꓓꓳꓹ ꓟꓴˍ ꓟ ꓠꓬ ꓪꓴ-ꓢ ꓒꓬꓱꓽ ꓕꓯ ꓗꓪ ꓠꓲꓹ ꓒꓳꓹ ꓓꓴ ꓥ ꓡꓳ꓿ ꓮꓽ ꓙꓵ ꓡꓱꓸꓼ ꓐꓯˍ ꓟ ꓟꓽ ꓥ꓿ ꓞꓳ ꓕꓲ ꓧꓪꓹ ꓧꓪ ꓞꓳ ꓤ ꓠꓲ ꓖꓶ ꓓꓳꓹ ꓟꓴ ꓔ ꓟ ꓖꓶ ꓙꓳ ꓠꓽ ꓙꓳˍ ꓥꓳ꓿ ꓖꓳ ꓡꓱˍ ꓟꓲ ꓬꓲ ꓓꓽ ꓟ ꓠꓬ ꓪꓴ-ꓢ ꓔꓯ ꓖꓴ ꓬꓰ ꓥ ꓐꓯˍ ꓟ ꓬꓲ ꓟꓸ ꓟꓲ ꓥꓳ꓿ ꓝꓮꓲ ꓕꓲ ꓝꓲꓸ ꓵ ꓠꓹ ꓟ ꓐꓱ ꓬꓳ-ꓦ ꓕꓳ ꓶ 2 ꓕꓱ 25 ꓗꓸ ꓠꓯꓸ ꓢꓲ ꓗꓪ ꓮ ꓡꓲꓳ ꓐꓯ ꓠꓬ ꓞꓳ ꓤ ꓠꓲꓹ ꓟ ꓠꓯꓸꓼ ꓗꓪ ꓮꓸ ꓫꓵ ꓓꓯꓹ ꓟ ꓮꓽ ꓙꓵ ꓬꓲ ꓢꓷꓸˍ ꓠꓬꓲ ꓬꓲ ꓔꓯ ꓐꓯ ꓖꓶ ꓟꓽ ꓛꓵ꓿ ꓬꓳ ꓐꓹ ꓐ ꓪꓴ-ꓢ ꓠꓬ ꓢꓷꓸˍ ꓡꓳ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓠꓴ ꓪꓽ ꓥ ꓟꓲ ꓥꓪ ꓠꓴꓽ ꓥ ꓟꓲ ꓣꓳ ꓮ ꓡꓲ ꓕꓲ ꓣꓳ ꓥ ꓟꓲ ꓣꓳ ꓠꓲꓹ ꓟ ꓔꓯ ꓡꓯꓼ ꓫꓵ ꓣꓱꓽ ꓠꓬꓲ ꓬꓰ ꓢꓲ ꓮꓸ ꓐꓯ ꓬꓰ ꓢꓲ ꓠꓲ ꓕꓲ ꓠꓬꓲ ꓐꓱ ꓕꓲ ꓠꓬꓲ ꓢꓯꓸ ꓔꓬ ꓟ ꓠꓬ ꓢꓲ ꓒꓽ ꓬꓲ ꓠꓲꓹ ꓒꓴˍ ꓟ ꓗꓪ ꓞꓳ ꓙꓳ ꓪ ꓡ ꓟ ꓣꓳ ꓞꓳ ꓙꓳˍ ꓟ ꓣꓳ ꓫꓸ ꓕꓱˍ ꓟ ꓮꓽ ꓙꓵ ꓗꓪ ꓣꓳ ꓥ ꓟꓲ ꓡꓯꓼ ꓫꓵ ꓮꓸ ꓓꓯ ꓬꓲ ꓢꓲ ꓦ ꓕꓲ ꓑꓳ ꓗꓪ ꓪꓴꓽ ꓡ ꓝꓲ ꓡꓯ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓪꓴ-ꓢ ꓡꓳꓸ ꓬꓲ ꓕꓯ ꓡꓳꓸ ꓐꓲˍ ꓟ ꓮꓸ ꓟꓲ ꓡꓳꓸ ꓐꓲˍ ꓟ ꓜꓽ ꓐꓯˍ ꓟ ꓕꓱ ꓡꓱ ꓒꓬꓱꓼ ꓡ ꓟ ꓪꓴ-ꓢ ꓡꓰ ꓣꓳ ꓔꓯ ꓟꓲ ꓓꓳꓽ ꓖꓶ ꓡ ꓟ ꓙꓳˍ ꓥꓳ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓣꓳ ꓠꓲꓹ ꓟ ꓔꓯ ꓞꓲꓽ ꓢꓲ ꓪꓴ-ꓢ ꓠꓲꓹ ꓒꓴˍ ꓟ ꓗꓪ ꓞꓳ ꓙꓳ ꓓꓳ ꓬꓲ ꓡꓯ ꓐꓰ ꓢꓯꓼ ꓖꓶ ꓓꓴ ꓟꓸ ꓟꓲ ꓕꓲ ꓗꓪ ꓛꓲ ꓥꓳ꓿ ꓑ ꓙꓽ ꓟꓶ ꓢꓴ ꓔꓯ ꓪꓴ-ꓢ ꓣꓱꓽ ꓛꓰˍ ꓐꓰ ꓢꓲ ꓡꓲ ꓟ ꓟꓶ ꓝꓲ ꓥ꓿ ꓪꓽ ꓘꓴˍ ꓥꓳ꓿ ꓟꓸ ꓐꓽꓳ ꓠꓴ ꓔꓯ ꓮꓽ ꓘꓶꓸ ꓐꓳ ꓟꓳˍ ꓥꓳ꓿ ꓠꓬꓲꓸ ꓟꓲ ꓠꓴ ꓐꓯ ꓘꓶꓽ ꓕꓲ ꓖ ꓕꓲ ꓘꓶꓽ ꓢꓴ ꓗꓷˍ ꓡꓳ꓿ ꓥꓪ ꓠꓴ ꓮ ꓡꓲ ꓕꓲ ꓣꓳ ꓥ ꓟꓲ ꓟꓲ ꓠꓯ ꓗꓪ ꓢꓷꓸ ꓔꓯ ꓕꓯ ꓕꓲ ꓧꓪꓹ ꓟꓽ ꓜꓳꓽ ꓕꓲ ꓧꓪꓹ ꓜꓳꓽ ꓕꓲ ꓧꓪꓹ ꓜꓳꓽ ꓟꓽ ꓕꓲ ꓧꓪꓹ ꓟꓽ ꓜꓳꓽ ꓥꓪ ꓠꓴ ꓠꓲꓹ ꓟ ꓠꓬ ꓠꓯ ꓡꓰˍ ꓟ ꓖꓶ ꓙꓳˍ ꓥꓳ꓿ ꓖꓳ ꓡꓱˍ ꓟꓲ ꓪꓴ-ꓢꓺꓳ ꓠꓴ ꓠꓲꓹ ꓟ ꓔꓯ ꓥꓪ ꓠꓴ ꓔꓯ ꓫꓬꓹ ꓔꓱꓹ ꓖꓶ ꓠꓲꓹ ꓫꓵˍ ꓡꓳ꓿ ꓠꓴ ꓐꓯ ꓘꓶꓽ ꓗꓪ ꓐꓰ ꓥꓪ ꓠꓴ ꓔꓯ ꓡꓯꓼ ꓫꓵ ꓫꓬꓹ ꓔꓱꓹ ꓖꓶ ꓡꓯ꓿ ꓠꓴ ꓫꓵꓽ ꓗꓪ ꓐꓰ ꓥꓪ ꓠꓴ ꓔꓯ ꓡꓯꓼ ꓫꓵ ꓞꓲꓽ ꓖꓶ ꓢꓲ ꓠꓴ ꓠꓲꓹ ꓒꓴˍ ꓟ ꓠꓴ ꓠꓲꓹ ꓫꓵˍ ꓟ ꓠꓴ ꓠꓲꓹ ꓒꓴˍ ꓟ ꓗꓪ ꓞꓳ ꓙꓳ ꓗꓴꓸ ꓠꓽ ꓟ ꓥꓪ ꓠꓴ ꓠꓲꓹ ꓟ ꓔꓯ ꓡꓯꓼ ꓫꓵ ꓫꓬꓹ ꓔꓱꓹ ꓐ ꓡ ꓝꓲ꓾ ꓫꓬꓹ ꓦꓵ ꓐ ꓡ ꓝꓲ꓾ ꓠꓲꓹ ꓟ ꓬꓲ ꓫꓵꓼ ꓞꓳ ꓙꓳ ꓢꓲ ꓢꓲ ꓒꓽ ꓐꓰ ꓪꓴꓽ ꓢꓯꓸ ꓔꓬ ꓐ ꓡ ꓝꓲ꓾ ꓢꓲ ꓒꓽ ꓔꓯ ꓟꓬ ꓔꓱꓹ ꓡꓳꓸ ꓐ ꓡ ꓝꓲ꓾ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿